ꓙꓲ-ꓢꓴ ꓢꓲ ꓒꓽ ꓠꓲ ꓗꓪ ꓧꓪ ꓧꓪ꓿ ꓠꓬꓲꓸ ꓠꓬꓲ ꓪꓴ-ꓢ ꓐꓯ ꓘꓶꓽ ꓔꓯ ꓟꓳꓸ ꓕꓱ ꓡꓱ ꓢꓳ ꓙ ꓡꓯꓽ ꓘꓳ ꓠꓲꓹ ꓫꓵˍ꓿ ꓪꓴ-ꓢ ꓐꓯ ꓘꓶꓽ ꓐꓯ ꓕꓽ ꓥ ꓠꓲ ꓟꓽ ꓥ꓿ ꓪꓴ-ꓢ ꓐꓯ ꓘꓶꓽ ꓕꓱ ꓟ ꓠꓽ ꓠꓲ ꓢꓲꓽ ꓫꓬ ꓕꓳ ꓶ ꓗꓪ ꓮ ꓡꓲ ꓐꓰ ꓐꓳ ꓔ ꓐꓷˍ꓾ ꓮ ꓡꓲ ꓐꓰ ꓬꓲ ꓐꓱ ꓐꓱ ꓔ ꓐꓷˍ꓾ ꓮ ꓡꓲ ꓐꓰ ꓣꓳ ꓐꓱ ꓶ ꓙꓲ ꓖꓴ ꓙꓳˍ ꓐꓷˍ ꓐꓯˍ ꓟ ꓠꓽ ꓠꓲ ꓥ꓿ ꓣꓳ ꓙꓲ-ꓢꓴ ꓢꓲ ꓤ ꓒꓬꓱꓼ ꓡ ꓕꓽ ꓮꓽ ꓙꓵ ꓢꓴ ꓠꓽ ꓠꓲ ꓢꓷꓸ ꓔ ꓟ ꓐꓰ ꓕꓲ ꓡꓲ ꓥꓳ ꓥ꓿ ꓖꓳ ꓡꓱ ꓐꓯ ꓥ ꓟꓲ ꓢꓷꓸ ꓔ ꓟ ꓕꓲ ꓒꓳꓹ ꓗꓪ ꓥ꓿ ꓣꓳ ꓟꓲ ꓠꓯ ꓗꓪ ꓢꓯꓸ ꓔꓬ ꓕꓽ ꓕꓲ ꓠꓬꓲ ꓡꓰ ꓕꓲ ꓠꓬꓲ ꓠꓬꓲꓸ ꓠꓬꓲ ꓠꓴ ꓥꓪ ꓢꓯꓸ ꓔꓬ ꓟ ꓜꓶꓻ ꓦꓬꓼ ꓠꓬꓲ ꓠꓽ ꓠꓲ ꓟꓽ ꓥ꓿ ꓟꓶ ꓜ ꓢꓯꓸ ꓔꓬ ꓠꓽ ꓔ ꓙꓵꓻ ꓠꓲꓹ ꓗꓪ ꓐꓰ ꓟꓶ ꓜ ꓕꓱ ꓡꓱ ꓟꓲꓸ ꓙꓬ ꓢꓲ ꓗꓪ ꓫꓱꓽ ꓙꓰ ꓠꓽ ꓔ ꓟ ꓑꓶꓸ ꓓꓴ ꓪꓴ-ꓢ ꓐꓯ ꓘꓶ ꓠꓽ ꓠꓲ ꓥ꓿ ꓮ ꓠꓱ ꓕꓽ ꓬꓲ-ꓙꓲ ꓟꓴꓽ ꓗꓪ ꓐꓰ ꓬꓲ-ꓢꓷ-ꓡꓰ ꓡ ꓞꓳ ꓐꓴ ꓔꓯ ꓪꓴ-ꓢ ꓬꓲ ꓝꓲ ꓓꓴ ꓟꓳ-ꓫꓲ ꓗꓪ ꓐꓰ ꓥ ꓧꓳꓽ ꓓꓳ ꓡ ꓕꓽ ꓙ ꓖꓴ ꓗꓪ ꓟ-ꓠ ꓑꓸ ꓑꓸ ꓐꓰ ꓥ ꓬꓸ ꓛꓲ ꓗꓪ ꓐꓰ ꓓꓳ ꓡ ꓟ ꓬꓲꓻ ꓙꓬ ꓬꓲ ꓪꓽ ꓟꓽ ꓠꓽ ꓠ ꓜꓽˍ ꓟ ꓡꓰ ꓐꓰ ꓣꓳ ꓠꓬꓲꓸ ꓠꓬꓲ ꓜꓶꓻ ꓗꓪ ꓥ ꓟꓲ ꓪꓴ-ꓢ ꓐꓯ ꓘꓶ ꓗꓪ ꓐꓰ ꓠꓽ ꓠꓲ ꓕꓲ ꓠꓬꓲ ꓡꓰ ꓕꓲ ꓠꓬꓲ ꓗꓪ ꓙꓵꓻ ꓠꓲꓹ ꓗꓪ ꓕꓶꓻ ꓡꓰ ꓠꓹ ꓟ ꓐꓱ ꓶ ꓢꓯꓼ ꓪꓽ ꓣꓴ ꓠꓹ ꓟ ꓐꓱ ꓶ ꓥ ꓡꓳ ꓐꓯˍ ꓟ ꓕꓲ ꓒꓳꓹ ꓗꓪ ꓐꓰ ꓕꓱ ꓡꓱ ꓙ ꓜꓲꓼ ꓡꓰ ꓝꓲ ꓠꓲꓹ ꓫꓵˍ꓿ ꓪꓴꓸ ꓕꓽ ꓢꓲꓽ ꓫꓬ ꓕꓳ ꓶ ꓗꓪ ꓪꓴ-ꓢ ꓐꓯ ꓘꓶ ꓥ ꓪꓴ-ꓢ ꓐꓯ ꓘꓶ ꓕꓱ ꓟ ꓠꓽ ꓮ ꓡꓲ ꓫꓵꓽ ꓥ ꓐꓷˍ ꓐꓯˍ ꓟ ꓕꓲ ꓒꓳꓹ ꓗꓪ ꓮ ꓡꓲ ꓮ ꓡꓲ ꓐꓰ ꓐꓳ ꓔ ꓟ ꓔꓯ ꓟꓳꓸ ꓣꓳ ꓠꓬꓲꓸ ꓟꓲ ꓪꓴ-ꓢ ꓐꓯ ꓘꓶ ꓐꓯˍ ꓟ ꓟꓸ ꓟꓲ ꓪꓴꓸ ꓓꓴ ꓔꓯ ꓕꓱ ꓡꓱ ꓣꓴ ꓔ ꓢꓲ ꓥ ꓕꓱ ꓡꓱ ꓢꓳ ꓙ ꓡꓯꓽ ꓘꓳ ꓠꓲꓹ ꓫꓵˍ ꓟ ꓥ ꓡꓳ꓿ ꓟꓸ ꓔ ꓟ ꓕꓲ ꓒꓳꓹ ꓗꓪ ꓐꓰ ꓟꓽ ꓥ ꓥ ꓢꓷꓸ ꓙ ꓟꓳ ꓙˍ ꓟ ꓐꓰ ꓟꓽ ꓥ ꓟꓸ ꓟꓲ ꓗꓪ ꓡꓰ ꓐꓰ ꓐꓳ ꓔ ꓟ ꓔꓯ ꓜꓽ ꓜꓲꓼ ꓡꓰ ꓝꓲ ꓠꓲꓹ ꓫꓵˍ ꓟ ꓕꓲ ꓒꓳꓹ ꓗꓪ ꓐꓰ ꓣꓳ ꓢꓳ ꓙ ꓡꓯꓽ ꓘꓳ ꓠꓲꓹ ꓫꓵˍ ꓟ ꓐꓰ ꓢꓷꓸ ꓙ ꓟꓳ ꓙ ꓠꓲꓹ ꓫꓵˍ ꓟ ꓥ ꓡꓳ꓿ ꓬꓳ-ꓦ ꓕꓳ ꓶ 1 ꓕꓱ 1 ꓝꓲꓸ ꓗꓪ ꓣꓳ ꓡꓳꓸ ꓠꓬꓲ ꓗꓷ ꓕꓽ ꓥ ꓮꓽ ꓙꓵ ꓢꓲ ꓢꓷꓸ ꓔ ꓟ ꓟꓸ ꓟꓲ ꓝꓲꓸ ꓥ ꓡꓳ꓿ ꓕꓱ ꓗꓪ ꓬꓲ ꓚꓰ ꓬꓲ ꓪꓴꓸ ꓕꓯ ꓡꓰ ꓐꓯ ꓘꓶ ꓙꓳˍ ꓡꓳ꓿ ꓐꓯ ꓘꓶ ꓠꓬ ꓪꓴ-ꓢ ꓐꓰ ꓕꓲ ꓪꓺꓼ ꓙꓳ ꓔꓬ ꓢꓲ ꓐꓯ ꓘꓶ ꓠꓬ ꓪꓴ-ꓢ ꓥ ꓡꓳ꓿ ꓐꓯ ꓘꓶ ꓠꓬ ꓬꓲ ꓚꓰ ꓬꓲ ꓪꓴꓸ ꓕꓯ ꓡꓰ ꓪꓴ-ꓢ ꓐꓰ ꓕꓲ ꓪꓺꓼ ꓙꓳ ꓔꓬ ꓟ ꓥ ꓡꓳ ꓐꓯ ꓠꓲ ꓝꓲ ꓓꓴ ꓬꓳ-ꓦ ꓗꓪ ꓐꓰ ꓕꓱ ꓡꓱ ꓪꓴ-ꓢ ꓐꓯ ꓘꓶ ꓔꓯ ꓟꓳꓸ ꓮ ꓡꓲ ꓗꓪ ꓐꓰ ꓪꓴꓸ ꓔꓴ ꓡ ꓟ ꓔꓯ ꓟꓳꓸ ꓕꓱ ꓡꓱ ꓬꓲ ꓪꓴꓸ ꓔꓴ ꓔ ꓟ ꓐꓯ ꓘꓶ ꓥ ꓡꓳ꓿ ꓪꓴꓸ ꓕꓽ ꓬꓲ ꓚꓰ ꓬꓲ ꓪꓴꓸ ꓕꓳ ꓶ 1 ꓕꓱ ꓗꓪ ꓥ ꓟꓲ ꓐꓯ ꓔ ꓟ ꓐꓯ ꓘꓶ ꓪꓴ-ꓢ ꓐꓯ ꓘꓶ ꓔꓯ ꓮ ꓡꓲ ꓗꓪ ꓐꓰ ꓪꓴꓸ ꓔꓴ ꓡ ꓟ ꓥ ꓟꓲ ꓕꓱ ꓡꓱ ꓐꓯ ꓔ ꓟ ꓙꓳˍ ꓡꓳ꓿ ꓪꓴꓸ ꓕꓽ ꓬꓲ ꓚꓰ ꓬꓲ ꓪꓴꓸ ꓕꓽ ꓐꓯˍ ꓕꓽ ꓟꓽ ꓥ꓿ ꓣꓳ ꓬꓲ ꓚꓰ ꓬꓲ ꓪꓴꓸ ꓕꓱ ꓟ ꓔꓯ ꓓꓴꓽ ꓙꓽ ꓠꓬꓲ ꓕꓽ ꓕꓲ ꓗꓪ ꓐꓯ ꓔ ꓟ ꓐꓰ ꓕꓲ ꓡꓰ ꓐꓯ ꓘꓶꓽ ꓠꓬ ꓪꓴ-ꓢ ꓐꓰ ꓕꓲ ꓪꓺꓼ ꓙꓳ ꓔꓬ ꓐꓯˍ ꓥ꓿ ꓪꓴ-ꓢ ꓐꓰ ꓐꓯ ꓘꓶꓽ ꓕꓱ ꓟ ꓠꓽ ꓠꓲ ꓕꓲ ꓪꓺꓼ ꓙꓳ ꓔꓬ꓿ ꓪꓴꓸ ꓕꓽ ꓐꓯ ꓘꓶꓽ ꓠꓽ ꓠꓲ ꓧꓪꓽ ꓗꓳ ꓓꓵꓽ ꓒꓬꓱꓼ ꓡ꓿ ꓐꓯ ꓘꓶꓽ ꓕꓱ ꓟ ꓠꓽ ꓠꓲ ꓪꓴ-ꓢ ꓥ ꓡꓳ ꓐꓯ ꓠꓲ ꓕꓱ ꓡꓱ ꓐꓯ ꓔ꓿ ꓪꓴꓸ ꓕꓽ ꓕꓱ ꓟ ꓔꓯ ꓡꓳꓸ ꓠꓬꓲ ꓗꓷ ꓕꓽ ꓥ ꓣꓳ ꓮꓽ ꓘꓶꓸ ꓮꓽ ꓙ ꓫꓵ ꓟꓽ ꓥ ꓥ ꓥ ꓣꓳ ꓐꓱ ꓶ ꓡꓳꓼ ꓮ ꓟ ꓕꓲ ꓒꓳꓹ ꓗꓪ ꓐꓰ ꓓꓴꓽ ꓙꓽ ꓗꓷ ꓕꓽ ꓠꓽ ꓪꓴ-ꓢ ꓧꓪꓽ ꓗꓳ ꓓꓵꓽ ꓒꓬꓱꓼ ꓡ꓿ ꓧꓪꓽ ꓗꓳ ꓓꓵꓽ ꓠꓬ ꓐꓯ ꓘꓶꓽ ꓥ ꓡꓳ꓿ ꓐꓯ ꓘꓶꓽ ꓕꓱ ꓟ ꓠꓽ ꓠꓲ ꓠꓬꓲꓸ ꓠꓬꓲ ꓣꓳ ꓡꓯꓼ ꓒꓯꓹ ꓗꓪ ꓙꓳˍ ꓟ ꓢꓲꓽ ꓫꓬ ꓕꓳ ꓶ ꓕꓳ ꓑꓶ ꓕꓱ ꓟ ꓥ ꓡꓳ ꓐꓯˍ ꓟ ꓔꓯ ꓣꓳ ꓕꓱ ꓡꓱ ꓜꓽ ꓜꓲꓼ ꓔ ꓓꓴ ꓬꓲꓼ ꓡꓯ ꓥ꓿ ꓖꓳ ꓟ ꓠꓽ ꓠꓲ ꓬꓲ ꓪꓴꓸ ꓘꓶꓽ ꓒꓴ ꓘꓶꓽ ꓗꓪ ꓕꓱ ꓡꓱ ꓫꓸ ꓕꓱˍ ꓟ ꓥ ꓡꓳ꓿ ꓪꓴꓸ ꓕꓽ 2 ꓕꓲ-ꓟꓳ-ꓕꓲ-ꓪꓴ ꓕꓳ ꓶ 3 ꓕꓱ 16 ꓝꓲˍ ꓐꓰ 17 ꓝꓲ ꓗꓪ ꓡꓳꓸ ꓠꓬꓲ ꓗꓷ ꓕꓽ ꓥ꓿ ꓪꓴ-ꓢ ꓐꓯ ꓘꓶꓽ ꓕꓱ ꓟ ꓠꓽ ꓠꓲ ꓮ ꓡꓲ ꓐꓰ ꓙꓲ ꓖꓴ ꓙꓳˍ ꓟ ꓔꓯ ꓟꓳꓸ ꓕꓱ ꓡꓱ ꓐꓯ ꓔ ꓡꓳ꓿ ꓟꓸ ꓟꓲ ꓟꓸ ꓖꓶˍ ꓟ ꓚꓬꓹ ꓟ ꓥꓪꓽˍ ꓟ ꓔꓯ ꓟꓸ ꓖꓶˍ ꓟ ꓔꓱꓹ ꓡꓰ ꓝꓲ ꓠꓹ ꓟ ꓙꓲ ꓫꓬꓹ ꓟ ꓗꓪ ꓜꓹ ꓓꓰꓼ ꓡꓰ ꓝꓲ ꓠꓹ ꓟ ꓕꓱ ꓡꓱ ꓐꓯ ꓔ ꓥ꓿ ꓙꓲ ꓫꓬꓹ ꓟ ꓗꓪ ꓜꓹ ꓓꓰꓼ ꓡꓰ ꓝꓲ ꓠꓹ ꓟ ꓔꓱꓹ ꓡꓰ ꓝꓲ ꓠꓹ ꓟ ꓚꓬꓹ ꓟ ꓥꓪꓽˍ ꓟ ꓔꓯ ꓟꓸ ꓖꓶˍ ꓟ ꓟꓸ ꓟꓲ ꓟꓸ ꓖꓶˍ ꓟ ꓕꓱ ꓡꓱ ꓐꓯ ꓔ꓿ ꓟꓸ ꓟꓲ ꓟꓸ ꓖꓶ ꓡ ꓕꓽ ꓢꓲ ꓟꓽ ꓥ ꓣꓳ ꓜꓽ ꓜꓲꓼ ꓡꓰˍ ꓜꓽ ꓜꓲꓼ ꓡꓰˍ ꓕꓽ ꓢꓲ ꓚꓬꓹ ꓟ ꓥꓪꓽˍ ꓟ ꓔꓯ ꓢꓷꓸ ꓔ꓿ ꓚꓬꓹ ꓟ ꓥꓪꓽˍ ꓟ ꓔꓯ ꓢꓷꓸ ꓡꓰ ꓕꓽ ꓢꓲ ꓣꓳ ꓔꓱꓹ ꓡꓰ ꓝꓲ ꓠꓹ ꓟ ꓐꓱ ꓶ ꓒꓬꓱꓼ ꓡ꓿ ꓔꓱꓹ ꓡꓰ ꓝꓲ ꓕꓽ ꓢꓲ ꓮꓸ ꓫꓵ ꓥ ꓙꓲ ꓫꓬꓹ ꓟ ꓗꓪ ꓛꓲ ꓬꓰ ꓓ ꓙꓲ ꓫꓬꓹ ꓟ ꓗꓪ ꓜꓹ ꓓꓰꓼ ꓡꓰ ꓝꓲ ꓠꓹ ꓟ ꓥ ꓡꓳ ꓐꓯˍ ꓟ ꓔꓯ ꓣꓳ ꓬꓲ ꓚ ꓟꓶ ꓠꓬꓲ ꓕꓱ ꓡꓱ ꓜꓽ ꓜꓲꓼ ꓠꓹ ꓟ ꓥ ꓡꓳ꓿ ꓪꓴꓸ ꓕꓽ ꓪꓴ-ꓢ ꓐꓯ ꓘꓶꓽ ꓕꓱ ꓟ ꓠꓽ ꓠꓲ ꓮ ꓡꓲ ꓫꓵꓽ ꓥ ꓐꓷˍ ꓐꓯ ꓕꓽ ꓠꓽ ꓠꓲ 2 ꓒꓲ-ꓕꓱ ꓕꓳ ꓶ 1 ꓕꓱ 21 ꓝꓲ ꓗꓪ ꓢꓲꓽ ꓫꓬ ꓟ ꓦ ꓡꓰ ꓞꓳ ꓤ ꓠꓲꓹ ꓟ ꓔꓯ ꓙꓵꓽ ꓢꓲ ꓐꓯ ꓓꓳ ꓡ ꓟ ꓐꓯ ꓘꓶꓽ ꓥ ꓡꓳ ꓐꓯ ꓠꓲ ꓕꓱ ꓡꓱ ꓐꓯ ꓔ ꓥ꓿ ꓢꓲꓽ ꓫꓬ ꓟ ꓦ ꓡꓰ ꓙꓵꓽˍ ꓐꓯˍ ꓕꓽ ꓠꓽ ꓠꓲ ꓪꓴ-ꓢ ꓡꓰ ꓡ ꓞꓳ ꓔꓯ ꓣꓱꓽˍ ꓟ ꓕꓲ ꓒꓳꓹ ꓗꓪ ꓐꓰ ꓣꓳ ꓢꓷ ꓪ ꓓꓻˍ ꓡꓳ꓿ ꓮ ꓠꓱ ꓕꓽ ꓣꓱꓽ ꓗꓷ ꓟ ꓪꓴ-ꓢ ꓡꓰ ꓣꓱꓽ ꓗꓷ ꓟ ꓣꓳ ꓒꓴꓽ ꓒ ꓐꓴ ꓥ ꓐꓯ ꓖꓴ ꓡꓰ ꓟꓽ ꓓ ꓟ ꓕꓱ ꓡꓱ ꓢꓲꓽ ꓫꓬ ꓕꓳ ꓶ ꓗꓪ ꓕꓱ ꓡꓱ ꓙꓳˍ ꓟ ꓔꓯ ꓕꓱ ꓡꓳꓸ ꓢꓲ ꓟꓳ ꓪ ꓓꓻˍ ꓡꓳ꓿ ꓪꓴꓸ ꓕꓽ ꓢꓲ ꓪꓴ-ꓢ ꓐꓯ ꓘꓶꓽ ꓕꓱ ꓟ ꓠꓽ ꓠꓲ ꓥ ꓒꓴꓽ ꓒ ꓐꓴ ꓗꓪ ꓐꓰ ꓕꓲ ꓚ ꓕꓲ ꓚ ꓢꓲꓽ ꓫꓬ ꓟ ꓦ ꓗꓪ ꓐꓰ ꓣꓱꓽ ꓢꓲ ꓔ ꓑꓳꓸ ꓕꓱ ꓡꓱ ꓬꓲ ꓑꓶꓸ ꓕꓲ ꓜꓶꓻ ꓡꓰ ꓕꓲ ꓜꓶꓻ ꓗꓪ ꓕꓱ ꓡꓱ ꓬꓰ ꓗꓳꓸ ꓡ ꓟ ꓮꓽ ꓙꓵ ꓗꓪ ꓟꓽ ꓥ꓿ ꓡꓳꓸ ꓠꓬꓲ ꓗꓷ ꓓ ꓪꓴ-ꓢ ꓐꓯ ꓘꓶ ꓕꓱ ꓟ ꓠꓽ ꓠꓲ ꓣꓳ ꓐꓱ ꓶ ꓮ ꓡꓲ ꓫꓵꓽ ꓥ ꓐꓷˍ ꓐꓯ ꓠꓴ ꓟ ꓔꓯ ꓠꓽ ꓠꓲ ꓥ꓿ ꓟꓬꓽ ꓠꓬꓲ ꓙꓲˍ ꓟ ꓗꓪ ꓧꓳꓽ ꓩꓴ ꓖꓶˍ ꓡꓳ ꓐꓯ ꓠꓲ ꓕꓱ ꓡꓱ ꓧꓪꓽ ꓒꓴ ꓥꓳꓽ ꓡꓶꓸ ꓕꓳ ꓶ ꓕꓲ ꓑꓶꓸ ꓗꓪ ꓐꓰ ꓕꓱ ꓡꓱ ꓐꓳ ꓔ ꓟ ꓕꓱ ꓡꓱ ꓙꓳˍ ꓡꓳ ꓥ꓿ Carry along ꓕꓱ ꓡꓱ ꓐꓯˍ ꓥ꓿ ꓟꓬꓽ ꓠꓬꓲ ꓙꓲˍ ꓟ ꓟꓬꓽ ꓠꓬꓲ ꓜꓳꓽ ꓓꓰ ꓡꓰˍ ꓟ ꓕꓲ ꓚ ꓗꓪ ꓛꓲ ꓠꓹ ꓟ ꓐꓱ ꓶ ꓐꓯ ꓠꓲ ꓕꓱ ꓡꓱ ꓥꓳꓽ ꓡꓶꓸ ꓢꓴ ꓡꓰ ꓕꓱ ꓡꓱ ꓡꓳꓸ ꓔꓶ ꓪꓴ-ꓢ ꓐꓯ ꓘꓶ ꓕꓱ ꓟ ꓠꓽ ꓠꓲ ꓕꓱ ꓡꓱ ꓙꓲ ꓖꓴ ꓙꓳˍ ꓐꓯˍ ꓟ ꓔꓯ ꓡꓳꓸ ꓓꓳ ꓡ ꓟ ꓐꓯ ꓘꓶ ꓕꓱ ꓡꓱ ꓙꓳˍ ꓡꓳ꓿ ꓝꓮꓲ ꓟꓽ ꓞꓲ ꓡꓴꓹ ꓔꓴ ꓖꓶˍ ꓟ ꓕꓱ ꓡꓱ ꓒꓶꓻ ꓔ ꓡꓳ꓿ ꓡꓴꓹ ꓔꓴ ꓖꓶˍ ꓟ ꓐꓯ ꓓꓴ ꓕꓱ ꓟ ꓠꓽ ꓠꓲ ꓟꓽ ꓥ꓿ ꓮꓸ ꓫꓵ ꓥ꓾ ꓮꓸ ꓫꓵ ꓡꓰ ꓟꓲꓽ ꓟꓽ ꓬꓰ ꓬꓰ ꓔꓬ ꓟ ꓥ꓿ ꓦ ꓕꓲ ꓒꓳꓹ ꓗꓪ ꓐꓯ ꓕꓽ ꓠꓽ ꓠꓲ ꓟꓲꓽ ꓟꓽ ꓬꓰˍ ꓟ ꓪꓴ-ꓢ ꓐꓱ ꓶ ꓟꓽ ꓢꓯꓸ ꓔꓬ ꓟ ꓕꓲ ꓒꓳꓹ ꓗꓪ ꓕꓱ ꓡꓱ ꓜꓯꓼ ꓬꓰˍ ꓥ꓿ ꓫꓵꓻ ꓞꓹ ꓟ ꓐꓯˍ ꓐꓯ ꓠꓽ ꓠꓲ ꓥ꓾ ꓫꓵꓻ ꓞꓹ ꓟ ꓕꓲ ꓒꓳꓹ ꓗꓪ ꓕꓱ ꓡꓱ ꓙꓰ ꓫꓵꓽ ꓥꓳ꓿ ꓪꓴꓸ ꓕꓽ ꓕꓱ ꓟ ꓔꓯ ꓢꓯꓸ ꓡ ꓠꓹ ꓟ ꓐꓱ ꓶ ꓡꓴꓹ ꓔꓴ ꓖꓶˍ ꓟ ꓢꓯꓼ ꓪꓽ ꓕꓲ ꓟ ꓡꓰ ꓥ ꓟ ꓔꓯ ꓕꓱ ꓡꓱ ꓐꓳ ꓔ ꓡꓳ꓿ ꓝꓮꓲ ꓟꓽ ꓞꓲ ꓢꓯꓼ ꓪꓽ ꓖꓳ ꓟ ꓗꓪ ꓐꓰ ꓟꓽ ꓥ꓾ ꓕꓱ ꓡꓱ ꓓꓵꓽ ꓖꓶˍ ꓐꓯ ꓠꓲ ꓕꓱ ꓡꓱ ꓣꓳ ꓶꓻ ꓤ ꓕꓱ ꓟ ꓔꓯ ꓙꓵꓻ ꓩꓴ ꓠꓲꓹ ꓫꓵˍ ꓕꓽ ꓟꓽ ꓥ꓾ ꓢꓯꓼ ꓪꓽ ꓕꓱ ꓡꓱ ꓓꓵꓽˍ ꓟ ꓢꓯꓼ ꓪꓽ ꓕꓲ ꓟ ꓡꓰ ꓥ ꓡꓳ ꓐꓯ ꓠꓲ ꓢꓲꓽ ꓫꓬ ꓕꓳ ꓶ ꓕꓱ ꓟ ꓠꓽ ꓠꓲ ꓕꓱ ꓡꓱ ꓫꓵꓽ ꓥ ꓐꓯ ꓠꓴ ꓟ ꓕꓱ ꓡꓱ ꓥꓳꓽ ꓡꓶꓸ ꓕꓳ ꓶ ꓗꓪ ꓕꓱ ꓡꓱ ꓐꓯ ꓔ ꓡꓳ꓿ ꓝꓮꓲ ꓟꓽ ꓞꓲ ꓬꓲ ꓔꓶꓸ ꓙꓵꓻ ꓗꓷˍ ꓟ ꓐꓯ ꓠꓲ ꓕꓱ ꓡꓱ ꓖꓶ ꓒꓶꓻ ꓦ ꓥ꓿ ꓧꓪꓽ ꓒꓴ ꓥꓳꓽ ꓪ ꓙꓳ ꓐꓯ ꓠꓽ ꓠꓲ ꓟꓴ ꓥ꓾ ꓣꓱꓸ ꓡꓳ ꓟꓲ ꓥꓪ ꓙꓳ ꓐꓯ ꓕꓽ ꓠꓽ ꓠꓲ ꓣꓳ ꓙꓽ ꓜꓲꓼ ꓡꓲ ꓠꓹ ꓟ ꓠꓽ ꓠꓲ ꓟꓽ ꓥ꓿ ꓦꓲ ꓚꓵꓸ ꓔ ꓕꓽ ꓥ꓾ ꓣꓳ ꓕꓲ ꓟ ꓔꓲ ꓕꓲ ꓟ ꓦꓲ ꓕꓲ ꓟꓽ ꓟ ꓔꓲ ꓗꓪ ꓥꓪ ꓔ ꓟ ꓥꓪ ꓐꓰ ꓗꓳꓸ ꓑꓳꓸ ꓚꓵꓸ ꓬꓰ ꓕꓽ ꓕꓱ ꓡꓱ ꓙꓵꓻ ꓩ ꓡꓳ꓿ ꓬꓲ ꓐꓯ ꓘꓶꓽ ꓕꓱ ꓟ ꓔꓯ ꓣꓱꓽ ꓠꓲꓹ ꓫꓵꓸ ꓫꓵꓽ ꓥꓳ꓿ ꓪꓴꓸ ꓕꓽ ꓕꓱ ꓟ ꓔꓯ ꓠꓽ ꓠꓲ ꓟꓽ ꓥ꓾ ꓮ ꓡꓲ ꓐꓯ ꓮ ꓡꓲ ꓣꓳ ꓙꓽ ꓜꓲꓼ ꓠ ꓔ ꓐꓷˍ ꓐꓯ ꓕꓽ ꓠꓽ ꓠꓲ ꓟꓽ ꓥ꓿ ꓠꓯ ꓞꓲꓹ ꓟ ꓗꓪ ꓐꓰ ꓠꓬꓲ ꓟꓳꓻ ꓓꓴ ꓟꓽ ꓙꓲ ꓫꓬꓻ ꓟ ꓗꓪ ꓐꓰ ꓙꓲ ꓫꓬꓻ ꓟ ꓡ ꓞꓳ ꓒꓬꓱꓼ ꓡ ꓠꓹ ꓟ ꓐꓱ ꓶ ꓟꓽ ꓥ꓿ ꓪꓴ-ꓢ ꓐꓯ ꓘꓶꓽ ꓕꓱ ꓟ ꓗꓪ ꓐꓰ ꓕꓱ ꓡꓱ ꓒꓬꓱꓼ ꓡ ꓠꓹ ꓟ ꓐꓱ ꓶ ꓕꓱ ꓡꓱ ꓙꓲ ꓐ ꓡ ꓟ ꓕꓱ ꓡꓱ ꓕꓲ ꓖ ꓗꓪ ꓐꓰ ꓕꓲ ꓖ ꓕꓱ ꓡꓱ ꓚꓲꓸ ꓐ ꓡ ꓟ ꓢꓯꓼ ꓪꓽ ꓙꓳˍ ꓡꓳ ꓐꓯ ꓠꓲ ꓕꓱ ꓡꓱ ꓡꓶꓸ ꓑ ꓮꓽ ꓟꓸ ꓟꓲ ꓕꓱ ꓡꓱ ꓡꓶꓸ ꓔ ꓟ ꓬꓲ ꓐꓯ ꓘꓶꓽ ꓙꓳˍ ꓡꓳ ꓐꓯ ꓢꓲ ꓕꓱ ꓡꓱ ꓡꓳꓸ ꓟꓳꓻ ꓪ ꓓꓻˍ ꓡꓳ꓿ ꓖꓳ ꓕꓽ ꓕꓱ ꓟ ꓠꓽ ꓠꓲ ꓟꓽ ꓥ꓾ ꓪꓴ-ꓢ ꓬꓲ ꓪꓽ ꓠꓬꓲˍ ꓟ ꓔꓯ ꓐꓯ ꓠꓲꓹ ꓫꓵˍ ꓟ ꓥ ꓡꓳ ꓐꓯ ꓠꓲ ꓣꓳ ꓕꓱ ꓡꓱ ꓙ ꓜꓲꓼ ꓓꓴ ꓙꓳˍ ꓡꓳ꓿ ꓣꓳ ꓟꓸ ꓕꓳ ꓶ 1 ꓕꓱ 16 ꓝꓲꓸ ꓗꓪ ꓠꓽ ꓠꓲ ꓢꓯꓼ ꓟꓬ ꓝꓸ ꓟꓶ ꓓꓴ ꓪꓴ-ꓢ ꓬꓲ ꓪꓽ ꓠꓬꓲˍ ꓟ ꓥ ꓡꓳ ꓕꓱ ꓡꓱ ꓐꓯˍ ꓥ꓿ ꓢꓯꓼ ꓟꓬ ꓝꓸ ꓟꓶ ꓠꓹ ꓟ ꓪꓴ-ꓢ ꓬꓲ ꓪꓽ ꓠꓬꓲˍ ꓟ ꓥ ꓡꓳ ꓕꓱ ꓡꓱ ꓐꓯ ꓖꓶ ꓔ ꓡꓳ꓿ ꓪꓴ-ꓢ ꓐꓯ ꓘꓶ ꓕꓱ ꓟ ꓠꓽ ꓠꓲ ꓣꓳ ꓔꓯ ꓪꓴ-ꓢ ꓗꓪ ꓐꓰ ꓥ ꓟꓽ ꓟꓶꓽ ꓡꓰ ꓠꓹ ꓟ ꓐꓱ ꓶ ꓬꓲ ꓤ ꓔꓲ ꓖꓶ ꓗꓷ ꓟ ꓠꓽ ꓠꓲ ꓢꓯꓼ ꓟꓬ ꓝꓸ ꓟꓶ ꓡꓰ ꓠꓹ ꓟ ꓐꓱ ꓶ ꓥ ꓡꓳ꓿ ꓪꓴꓸ ꓕꓽ ꓬꓲ ꓤ ꓔꓲ ꓢꓲ ꓒꓽ ꓬꓰ-ꓢꓴ ꓙꓲ-ꓢꓴ ꓠꓽ ꓠꓲ ꓬꓳ-ꓦ ꓕꓳ ꓶ 1 ꓕꓱ 1 ꓝꓲꓸ ꓗꓪ ꓐꓯ ꓗꓷ ꓟ ꓐꓰ ꓕꓲ ꓡꓰ ꓥ ꓐꓯ ꓘꓶ ꓔꓱꓹˍ ꓟ ꓐꓰ ꓐꓯ ꓘꓶ ꓥ ꓡꓳ ꓐꓯ ꓠꓲ ꓕꓱ ꓡꓱ ꓐꓯ ꓔ꓿ ꓬꓳ-ꓦ ꓕꓳ ꓶ ꓗꓪ ꓪꓴꓸ ꓕꓽ ꓕꓱ ꓟ ꓔꓯ ꓡꓳꓸ ꓠꓬꓲ ꓗꓷ ꓕꓽ ꓐꓯ ꓘꓶ ꓕꓱ ꓟ ꓠꓽ ꓠꓲ ꓢꓲ ꓒꓽ ꓬꓰ-ꓢꓴ ꓙꓲ-ꓢꓴ ꓥ ꓡꓳ ꓐꓯˍ ꓟ ꓔꓯ ꓣꓳ ꓕꓱ ꓡꓱ ꓡꓳꓸ ꓢꓷꓸ ꓟꓶ ꓪ ꓓꓻˍ ꓡꓳ꓿ 2 ꓕꓲ-ꓟꓳ-ꓕꓲ-ꓪꓴ ꓕꓳ ꓶ 3 ꓕꓱ 15 ꓝꓲꓸ ꓗꓪ ꓥ ꓟꓲ ꓟꓽ ꓥ꓿ ꓢꓲꓽ ꓫꓬ ꓕꓳ ꓶ ꓗꓪ ꓟ ꓙꓽ ꓗꓴꓸ ꓠꓲꓹ ꓡꓰ ꓙꓲ-ꓢꓴ ꓬꓰ-ꓢꓴ ꓠꓯꓸꓼ ꓗꓪ ꓟ ꓙꓵꓻ ꓠꓲꓹ ꓗꓪ ꓐꓰ ꓢꓯꓼ ꓟꓬ ꓝꓸ ꓟꓶˍ ꓟ ꓗꓪ ꓧꓳꓽ ꓓꓴꓽ ꓙꓰ ꓐ ꓡ ꓡꓳ꓿ ꓕꓱ ꓗꓪ ꓖꓶ ꓕꓱ ꓡꓱ ꓐꓯ ꓔ ꓥ꓿ ꓢꓲꓽ ꓫꓬ ꓕꓳ ꓶ ꓗꓪ ꓟ ꓙꓽ ꓗꓴꓸ ꓠꓲꓹ ꓡꓰ ꓐꓯˍ ꓡꓳ꓿ ꓕꓱ ꓟ ꓠꓽ ꓠꓲ ꓪꓴ-ꓢ ꓙꓽ ꓗꓴꓸ ꓠꓲꓹ ꓔꓯ ꓐꓯˍ ꓟ ꓥ ꓡꓳ ꓟꓽ ꓥ꓿ ꓪꓴ-ꓢ ꓗꓪ ꓐꓰ ꓖꓶ ꓡ ꓟ ꓢꓷꓸ ꓠꓲꓹ ꓗꓪ ꓐꓰ ꓟꓽ ꓥ ꓕꓯ ꓡꓰ ꓟꓽ ꓥ ꓕꓯ ꓠꓽ ꓠꓲ ꓟꓽ ꓥ꓿ ꓪꓴ-ꓢ ꓢꓲ ꓒꓽ ꓬꓰ-ꓢꓴ ꓔꓯ ꓠꓴ ꓙꓵꓻˍ ꓟ ꓗꓪ ꓙꓵꓻ ꓟꓽ ꓐ ꓡ꓿ ꓮ ꓡꓲ ꓐꓰ ꓙꓵꓻ ꓠꓹ ꓟ꓾ ꓮ ꓡꓲ ꓐꓰ ꓦ ꓡꓱ ꓠꓹ ꓟ꓾ ꓮ ꓡꓲ ꓐꓰ ꓙꓵꓻ ꓠꓲꓹ ꓙꓳ ꓠꓹ ꓟ ꓠꓽ ꓠꓲ ꓢꓲꓽ ꓫꓬ ꓕꓳ ꓶ ꓗꓪ ꓮꓽ ꓙꓵ ꓐꓳ ꓔ ꓡꓳ꓿ ꓕꓱ ꓟ ꓔꓯ ꓣꓳ ꓙꓽ ꓜꓲꓼ ꓡꓰ ꓠꓹ ꓟ ꓠꓽ ꓠꓲ ꓪꓴ-ꓢ ꓙꓽ ꓗꓴꓸ ꓠꓲꓹ ꓕꓱ ꓟ ꓣꓳ ꓬꓰˍ ꓡꓳ꓿ ꓬꓲ ꓚ ꓟꓶ ꓠꓬꓽ ꓕꓲ ꓚ ꓡꓰ ꓕꓲ ꓚ ꓕꓱ ꓡꓱ ꓣꓳ ꓐꓱ ꓶ ꓙꓲ ꓖꓴ ꓙꓳˍ ꓟ ꓢꓯꓼ ꓟꓬ ꓝꓸ ꓟꓶ ꓠꓹ ꓟ ꓐꓱ ꓶ꓾ ꓣꓳ ꓔꓯ ꓢꓯꓼ ꓟꓬ ꓝꓸ ꓟꓶ ꓡꓰ ꓠꓹ ꓟ ꓐꓱ ꓶ ꓧꓳꓽ ꓓꓴꓽ ꓙꓰˍ ꓟ ꓪꓴ-ꓢ ꓐꓯ ꓘꓶ ꓥ ꓡꓳ ꓐꓯ ꓠꓲ ꓕꓱ ꓡꓱ ꓣꓳ ꓡꓳꓸ ꓢꓷꓸ ꓟꓶ ꓪ ꓓꓻˍ ꓡꓳ꓿ ꓪꓴꓸ ꓕꓽ ꓪꓴ-ꓢ ꓐꓯ ꓘꓶ ꓕꓱ ꓟ ꓔꓯ ꓗꓳꓸ ꓡ ꓟ BC 1500꓾ 1600 ꓘꓳꓼ ꓗꓪ ꓥ꓾ 2000 ꓘꓳꓼ ꓗꓽ ꓡꓯꓼ ꓖꓽ ꓙꓲ ꓗꓪ ꓟ ꓕꓳ ꓶ ꓐꓳ ꓢꓴ 30 ꓣꓳ 40 ꓣꓳ ꓗꓪ ꓐꓰ ꓕꓱ ꓡꓱ ꓐꓳ ꓔ ꓟ ꓐꓯ ꓘꓶ ꓥ ꓡꓳ ꓥ꓿ ꓪꓴ-ꓢ ꓦ ꓗꓪ ꓐꓰ ꓣꓱꓽ ꓢꓲ ꓢꓲꓽ ꓫꓬ ꓕꓳ ꓶ ꓔꓯ ꓐꓳ ꓢꓴ 40 ꓣꓳ 30 ꓣꓳ ꓗꓪ ꓐꓰ ꓕꓱ ꓡꓱ ꓐꓳ ꓔ ꓟ ꓪꓴ-ꓢ ꓐꓯ ꓘꓶ ꓥ ꓡꓳ꓿ ꓞꓳ ꓤ ꓚꓱꓽ ꓬꓲ ꓗꓪ ꓐꓰ ꓐꓳ ꓔ ꓟ ꓟꓽ ꓥ ꓥ꓿ ꓪꓴꓸ ꓕꓽ ꓪꓴ-ꓢ ꓐꓯ ꓘꓶ ꓕꓱ ꓟ ꓔꓯ ꓮ ꓡꓲ ꓐꓰ ꓐꓱ ꓔ ꓐꓷˍ꓾ ꓕꓲ ꓜꓶꓻ ꓡꓰ ꓕꓲ ꓜꓶꓻ ꓮ ꓡꓲ ꓐꓰ ꓙꓽ ꓜꓲꓼ ꓠ ꓔ ꓐꓷˍ ꓐꓯˍ ꓟ ꓔꓯ ꓠꓽ ꓠꓲ ꓣꓳ ꓘꓶꓽ ꓫꓵꓼ ꓡꓴ ꓕꓳ ꓶ ꓗꓪ ꓠꓽ ꓠꓲ ꓡꓲ ꓐꓱ ꓕꓱ ꓡꓱ ꓐꓱ ꓔ ꓥ꓿ ꓗꓷ ꓫꓵꓽ ꓡꓴ ꓕꓳ ꓶ ꓗꓪ ꓡꓲ ꓐꓱ ꓐꓱ ꓔ ꓟ ꓠꓽ ꓠꓲ ꓬꓲ ꓪꓴꓸ ꓕꓲ ꓐꓱ ꓟ ꓠꓽ ꓠꓲ ꓬꓲ ꓚꓰ ꓬꓲ ꓪꓴꓸ ꓗꓪ ꓐꓰ ꓙꓵꓽ ꓗ ꓐꓯ ꓟꓸ ꓕꓳ ꓶ ꓗꓪ ꓕꓲ ꓐꓱ ꓕꓱ ꓟ ꓔꓯ ꓠꓽ ꓠꓲ ꓙꓵꓽ ꓗ ꓐꓯ ꓟꓸ ꓙꓵꓽ ꓗ ꓕꓱ ꓡꓱ ꓐꓯˍ ꓥ꓿ ꓩꓴ ꓥꓪ ꓙꓳ ꓠꓽ ꓠꓲ ꓡꓳ ꓕꓱ ꓡꓱ ꓐꓯˍ ꓥꓳ ꓥ꓿ ꓪꓴ-ꓢ ꓡ ꓞꓳ ꓔꓯ ꓕꓱ ꓕꓲ ꓕꓳ ꓗꓪ ꓟ ꓟꓽ ꓓ ꓣꓳ ꓚꓵˍ ꓟ ꓐꓳˍ ꓟ ꓬꓲ ꓕꓲ ꓟꓳꓼ ꓟꓽ ꓓ ꓣꓳ ꓚꓵˍ ꓟ ꓠꓽ ꓠꓲ ꓥ꓿ ꓪꓴ-ꓢ ꓡ ꓞꓳ ꓔꓯ ꓢꓲ ꓒꓽ ꓬꓰ-ꓢꓴ ꓛꓲ ꓡ ꓗꓪ ꓛꓲ ꓥ ꓧꓳꓽ ꓙ ꓟ ꓕꓲ ꓒꓳꓹ ꓗꓪ ꓐꓰ ꓕꓱ ꓡꓱ ꓧꓳꓽ ꓙ ꓟ ꓔꓯ ꓢꓷꓸ ꓡꓰ ꓠꓹ ꓟ ꓐꓱ ꓶ ꓔꓯ ꓐꓱ ꓕꓱ ꓡꓱ ꓐꓳˍ ꓟ ꓔꓯ ꓕꓱ ꓢꓲꓽ ꓫꓬ ꓕꓳ ꓶ ꓕꓱ ꓟ ꓗꓪ ꓕꓱ ꓡꓱ ꓡꓳꓸ ꓢꓲ ꓪ ꓓꓻˍ ꓡꓳ꓿ ꓬꓲ ꓚꓰ ꓬꓲ ꓪꓴꓸ ꓕꓳ ꓶ ꓗꓪ ꓐꓰ ꓙꓵꓽ ꓗ ꓐꓯ ꓟꓸ ꓕꓳ ꓶ ꓗꓪ ꓛꓲ ꓠꓽ ꓠꓲ ꓕꓱ ꓡꓱ ꓥꓳ꓿ ꓪꓴꓸ ꓕꓽ ꓠꓬꓲꓽ ꓐꓱ ꓕꓲ ꓐꓱ ꓟ ꓠꓽ ꓠꓲ ꓚꓸ ꓟꓬꓽ ꓡꓰ ꓐꓰ ꓕꓱ ꓡꓱ ꓐꓳ ꓔ ꓡꓳ ꓥ꓿ ꓦꓲ-ꓢꓲ-ꓔꓳ-ꓣꓲ ꓡꓰ ꓐꓰ ꓕꓱ ꓡꓱ ꓐꓳ ꓔ ꓡꓳ꓿ ꓖꓳ ꓟ ꓠꓽ ꓠꓲ ꓣꓳ-ꓫꓴ ꓕꓳ ꓶ ꓗꓪ ꓐꓰ ꓮꓸ-ꓢꓲ-ꓕꓱ ꓕꓳ ꓶ ꓗꓪ ꓛꓲ ꓥ ꓡꓳ꓿ ꓕꓱ ꓟ ꓠꓽ ꓠꓲ ꓥ ꓪꓴ-ꓢ ꓡ ꓞꓳ ꓐꓴ ꓠ ꓡꓳꓸˍ ꓕꓽ ꓮ ꓡꓲ ꓐꓰ ꓔ꓾ ꓟꓽ ꓠ ꓡꓳꓸˍ ꓕꓽ ꓮ ꓡꓲ ꓐꓰ ꓔ ꓐꓯˍ ꓟ ꓔꓯ ꓢꓷꓸ ꓡꓰ ꓠꓹ ꓟ ꓐꓱ ꓶ ꓣꓳ-ꓫꓴ ꓕꓳ ꓶ ꓗꓪ ꓐꓰ ꓮꓸ-ꓢꓲ-ꓕꓱ ꓕꓳ ꓶ ꓗꓪ ꓛꓲ ꓵ ꓠꓬꓲ ꓕꓽ ꓬꓲ ꓟꓸ ꓟꓲ ꓔꓯ ꓣꓳ ꓡꓳꓸ ꓢꓲ ꓟꓶ ꓪ ꓓꓻˍ ꓡꓳ ꓥ꓿ ꓠ ꓡꓳꓸ ꓢꓴ ꓐꓱ ꓶ ꓠꓽ ꓠꓲ ꓶꓼ ꓤ ꓫꓱ ꓤ ꓟꓶˍ ꓡꓳ꓿ ꓟꓽ ꓠ ꓡꓳꓸ ꓢꓴ ꓐꓱ ꓶ ꓠꓽ ꓠꓲ ꓐꓯ ꓟꓴ ꓘꓶꓽˍ ꓟ ꓟꓶˍ ꓥꓳ ꓐꓯˍ ꓟ ꓔꓯ ꓕꓲ ꓗꓪ ꓐꓰ ꓣꓳ ꓡꓳꓸ ꓢꓲ ꓟꓶ ꓪ ꓓꓻˍ ꓡꓳ ꓥ꓿ ꓝꓮꓲ ꓕꓲ ꓟ ꓠꓽ ꓠꓲ ꓝꓮꓲ ꓢ ꓟ ꓕꓲ ꓟ ꓠꓽ ꓠꓲ ꓑꓳ-ꓕꓲ ꓐꓯˍ ꓥ꓿ ꓐꓯˍ ꓐꓯ ꓠꓽ ꓠꓲ ꓥꓳꓽ ꓙꓱˍ ꓡꓰ ꓐꓰ ꓖꓶ ꓐꓬ ꓡꓰ ꓐꓰ ꓐꓳ ꓔ ꓟ ꓪꓴ-ꓢ ꓐꓯ ꓘꓶ ꓥ ꓡꓳ꓿ ꓬꓳ-ꓐꓲ ꓗꓪ ꓐꓰ ꓢꓳ-ꓡꓳ-ꓟꓴ ꓖꓪ ꓗꓪ ꓛꓲ ꓕꓱ ꓟ ꓠꓽ ꓠꓲ ꓟꓽ ꓥ꓿ ꓣꓳ ꓣꓱꓽ ꓬꓰˍ ꓕꓽ ꓪꓴ-ꓢ ꓔꓯ ꓘꓴꓻ ꓓꓰꓽˍ ꓕꓽ ꓮ ꓡꓲ ꓐꓰ ꓘꓴꓻ ꓓꓰꓽ ꓠ ꓔ꓿ ꓪꓴ-ꓢ ꓐꓰ ꓙꓻ ꓡꓯꓽ ꓘꓳˍ ꓕꓽ ꓪꓴ-ꓢ ꓐꓰ ꓣꓳ ꓮ ꓡꓲ ꓐꓰ ꓙꓻ ꓡꓯꓽ ꓘꓳ ꓠꓹ ꓟ꓾ ꓮ ꓡꓲ ꓐꓰ ꓬꓲ ꓔꓯ ꓪꓴꓸ ꓓꓴ ꓕꓴꓼ ꓠꓹ ꓟ꓾ ꓮ ꓡꓲ ꓐꓰ ꓪꓽ ꓘꓴ ꓠꓹ ꓟ꓾ ꓮ ꓡꓲ ꓫꓵꓽ ꓐꓯ ꓘꓶꓽ ꓣꓱꓽ ꓢꓲ ꓪꓽ ꓘꓴ ꓠꓹ ꓟ ꓔꓯ ꓟꓳꓸ ꓢꓷꓸ ꓡꓰ ꓠꓹ ꓟ ꓐꓱ ꓶ ꓬꓳ-ꓐꓲ ꓕꓳ ꓶ ꓗꓪ ꓐꓰ ꓢꓳ-ꓡꓳ-ꓟꓴ ꓖꓪ ꓗꓪ ꓛꓲ ꓐꓳ ꓔ ꓟ ꓐꓯ ꓘꓶ ꓕꓱ ꓟ ꓠꓽ ꓠꓲ ꓕꓱ ꓡꓱ ꓫꓵꓽ ꓗꓪ ꓣꓱꓽ ꓓꓴ ꓐꓳ ꓔ ꓟ ꓐꓯ ꓘꓶ ꓥ ꓡꓳ ꓐꓯ ꓠꓲ ꓕꓱ ꓡꓱ ꓡꓳꓸ ꓢꓲ ꓟꓳ ꓪ ꓓꓻ ꓡꓳ꓿ ꓝꓮꓲ ꓡꓲ ꓟ ꓕꓲ ꓟ ꓗꓪ ꓠꓽ ꓠꓲ ꓟꓷꓽ ꓠꓷꓹ ꓝꓸ ꓘꓶ ꓥ꓿ ꓬꓲ-ꓢ-ꓬ ꓕꓳ ꓶ ꓗꓪ ꓐꓰ ꓟ-ꓡ-ꓘꓶ ꓕꓳ ꓶ ꓗꓪ ꓛꓲ ꓠꓽ ꓠꓲ ꓮ ꓡꓲ ꓫꓵꓽ ꓔꓯ ꓟꓳꓸ ꓐꓳ ꓔ ꓐꓷˍ ꓐꓯ ꓕꓽ ꓠꓽ ꓠꓲ ꓬꓰ-ꓢꓴ ꓙꓲ-ꓢꓴ ꓡ ꓠꓹ ꓟ ꓔꓯ ꓟꓳꓸ ꓟꓷꓽ ꓠꓷꓹ ꓝꓸ ꓘꓶꓽ ꓐꓳ ꓔ ꓟ ꓕꓳ ꓶ ꓥ ꓐꓷˍ ꓐꓯˍ ꓟ ꓔꓯ ꓣꓳ ꓕꓱ ꓡꓱ ꓡꓳꓸ ꓢꓷ ꓪ ꓓꓻˍ ꓡꓳ꓿ ꓬꓰ-ꓢꓴ ꓙꓲ-ꓢꓴ ꓣꓳ ꓐꓱ ꓶ ꓮ ꓡꓲ ꓐꓰ ꓪꓴ-ꓢ ꓬꓲ ꓡ ꓞꓳ ꓐꓴ ꓔꓯ ꓮ ꓡꓲ ꓐꓰ ꓚꓱꓹ ꓠꓹ ꓟ ꓔꓯ ꓟꓳꓸ ꓟꓲꓸ ꓙꓬ ꓫꓵ ꓗꓪ ꓒꓬꓱꓼ ꓡ ꓠ ꓔ ꓟ ꓔꓯ ꓣꓳ ꓢꓷꓸ ꓡꓰ ꓠꓹ ꓟ ꓐꓱ ꓶ ꓟꓷꓽ ꓠꓷꓹ ꓝꓸ ꓘꓶꓽ ꓪꓴ-ꓢ ꓡꓰ ꓖꓶ ꓔ ꓟ ꓕꓳ ꓶ ꓕꓱ ꓟ ꓐꓳ ꓔ ꓟ ꓥ ꓐꓷˍ ꓐꓯˍ ꓟ ꓔꓯ ꓕꓱ ꓕꓲ ꓐꓱ ꓟ ꓠꓽ ꓠꓲ ꓕꓱ ꓟ ꓔꓯ ꓐꓳ ꓔ ꓟ ꓥ ꓐꓷˍ ꓐꓯˍ ꓟ ꓔꓯ ꓕꓱ ꓡꓱ ꓢꓷꓸ ꓠꓹ ꓟ ꓐꓱ ꓶ ꓥ ꓡꓳ꓿ ꓪꓴꓸ ꓕꓽ ꓝꓮꓲ ꓘꓶꓻ ꓫꓵꓽ ꓫꓵꓽ ꓕꓳ ꓶ ꓗꓪ ꓥ ꓟꓲ ꓟꓽ ꓥ꓾ ꓘꓶꓻ ꓫꓵꓽ ꓫꓵꓽ ꓗꓪ ꓥ ꓟꓲ ꓕꓱ ꓡꓱ ꓔꓲ ꓬꓲ ꓐꓱ ꓕꓱ ꓡꓱ ꓔꓲ ꓐꓱ ꓔ ꓐꓷˍ ꓐꓯˍ ꓟ ꓔꓯ ꓣꓳ ꓕꓱ ꓡꓱ ꓡꓳꓸ ꓢꓷ ꓪ ꓓꓻˍ ꓡꓳ꓿ ꓪꓴꓸ ꓕꓽ ꓬꓲ ꓪꓴꓸ ꓕꓲ ꓐꓱ ꓟ ꓠꓽ ꓠꓲ ꓥ ꓶꓼ ꓓꓳ ꓫꓱꓹ ꓓꓳ ꓖꓳ-ꓢꓲ-ꓑꓯ ꓕꓱ ꓟ ꓠꓽ ꓠꓲ ꓟꓽ ꓥ꓾ ꓶꓼ ꓓꓳ ꓫꓱꓹ ꓓꓳ ꓡꓲ ꓑꓶ ꓟ-ꓕꓲ ꓗꓪ ꓐꓰ ꓬꓳ-ꓦ ꓗꓪ ꓔ ꓓꓶꓽ ꓥ ꓡꓳ ꓥ꓿ ꓕꓱ ꓟ ꓠꓽ ꓠꓲ ꓮ ꓡꓲ ꓫꓵꓽ ꓔꓯ ꓟꓳꓸ ꓐꓳ ꓔ ꓐꓷˍ ꓐꓯ ꓕꓽ ꓠꓽ ꓠꓲ ꓟꓽ ꓥ꓿ ꓟꓽ ꓓ ꓟ ꓠꓽ ꓠꓲ ꓬꓰ-ꓢꓴ ꓙꓲ-ꓢꓴ ꓠꓽ ꓠꓲ ꓪꓴ-ꓢ ꓬꓲ ꓤ ꓔꓲ ꓥ ꓡꓳ ꓐꓯˍ ꓟ ꓔꓯ ꓢꓲ ꓙ ꓟꓳ ꓙ ꓟ ꓕꓳ ꓶ ꓪꓴ-ꓢ ꓬꓲ ꓤ ꓔꓲ ꓚꓵ ꓚꓵ ꓥ ꓡꓳ ꓐꓯˍ ꓟ ꓔꓯ ꓟꓸ ꓖꓶ ꓔ ꓟ ꓕꓳ ꓶ ꓥ ꓐꓷˍ ꓐꓯˍ ꓟ ꓔꓯ ꓣꓳ ꓕꓱ ꓡꓱ ꓙꓽ ꓙꓲ ꓔ ꓠꓹ ꓟ ꓥ ꓡꓳ꓿ ꓪꓴꓸ ꓕꓽ ꓠꓬꓲꓽ ꓐꓱ ꓕꓲ ꓐꓱ ꓟ ꓠꓽ ꓠꓲ ꓦꓲ-ꓢꓲ-ꓕꓳ-ꓣꓲ ꓥ ꓚ ꓟꓲꓽ ꓡꓰ ꓐꓰ ꓕꓱ ꓡꓱ ꓔꓲ ꓐꓳ ꓔ ꓐꓷˍ ꓕꓱ ꓟ ꓠꓽ ꓠꓲ ꓝꓲ ꓓꓴ ꓕꓳ ꓶ ꓕꓱ ꓕꓲ ꓑꓶ ꓟ ꓓꓰꓽ ꓥ ꓡꓳ ꓥ꓿ ꓪꓴꓸ ꓕꓽ ꓝꓲ ꓓꓴ ꓕꓳ ꓶ ꓕꓱ ꓟ ꓠꓽ ꓠꓲ ꓟꓽ ꓥ꓾ ꓘꓴ ꓜꓲ ꓞꓳ ꓠꓬꓲꓸ ꓠꓬꓲ ꓟ ꓘꓴ ꓜꓲ ꓞꓳ ꓮ ꓡꓲ ꓐꓰ ꓒꓬꓱꓼ ꓡ ꓐꓷˍ꓾ ꓮ ꓡꓲ ꓗꓪ ꓐꓰ ꓮ ꓡꓲ ꓘꓴ ꓜꓲ ꓞꓳ ꓬꓲ ꓚꓰ ꓔꓶ ꓡ ꓐꓷˍ ꓐꓯˍ ꓟ ꓕꓲ ꓒꓳꓹ ꓗꓪ ꓐꓰ ꓟꓽ ꓥ꓾ ꓮ ꓡꓲ ꓐꓰ ꓪꓴꓽ ꓟꓴ ꓡ ꓐꓷˍ ꓐꓯˍ ꓟ ꓕꓲ ꓒꓳꓹ ꓔꓯ ꓢꓷꓸ ꓡꓰ ꓠꓹ ꓟ ꓐꓱ ꓶ ꓐꓳ ꓔ ꓟ ꓥ ꓡꓳ ꓐꓯˍ ꓟ ꓔꓯ ꓣꓳ ꓕꓱ ꓡꓱ ꓡꓳꓸ ꓢꓲ ꓟꓴ ꓪ ꓓꓻˍ ꓡꓳ꓿ ꓝꓮꓲ ꓕꓱ ꓟ ꓕꓽ ꓠꓽ ꓠꓲ ꓟꓽ ꓥ꓾ ꓡꓯ ꓕꓽ ꓥ꓾ ꓕꓳ ꓶ ꓐꓳ ꓡꓰ ꓗꓪ ꓐꓰ ꓐꓳ ꓔ ꓟ ꓣꓳ ꓕꓳ ꓶ ꓡꓯꓼ ꓫꓴ ꓡꓯꓽ ꓘꓪ ꓩꓸ ꓕꓽ ꓣꓳ ꓐꓳˍ ꓟ ꓡꓰ ꓐꓰ ꓐꓳ ꓔ ꓟ ꓕꓳ ꓑꓶ ꓥ ꓡꓳ꓿ ꓕꓱ ꓟ ꓠꓽ ꓠꓲ ꓣꓳ ꓟ ꓕꓳ ꓶ ꓗꓪ ꓐꓰ ꓣꓳ ꓔ ꓕꓳ ꓶ ꓗꓪ ꓛꓲ ꓥ ꓡꓳ ꓥ꓿ ꓕꓱ ꓟ ꓠꓽ ꓠꓲ ꓮ ꓡꓲ ꓫꓵꓽ ꓥ ꓐꓷˍ ꓐꓯ ꓕꓽ ꓠꓽ ꓠꓲ ꓮ ꓓꓲꓽ ꓣꓳ ꓚꓲˍ ꓟ ꓕꓲ ꓫꓵꓽ ꓥ ꓡꓳ꓿ ꓣꓳ ꓟ ꓕꓳ ꓶ ꓗꓪ ꓐꓰ ꓣꓳ ꓔ ꓕꓳ ꓶ ꓗꓪ ꓛꓲ ꓠꓽ ꓠꓲ ꓟꓽ ꓥ꓿ ꓣꓳ ꓙꓲ-ꓢꓴ ꓢꓲ ꓤ ꓠꓽ ꓠꓲ ꓮ ꓡꓲ ꓐꓰ ꓢꓯꓸ ꓔꓬ ꓠꓹ ꓟ ꓔꓯ ꓟꓳꓸ ꓐꓳ ꓔ ꓟ ꓕꓳ ꓶ ꓥ ꓡꓳ꓿ ꓮ ꓡꓲ ꓐꓰ ꓢꓲ ꓒꓽ ꓬꓰ-ꓢꓴ ꓡꓰ ꓐꓰ ꓢꓯꓸ ꓔꓬ ꓠꓹ ꓟ꓾ ꓮ ꓡꓲ ꓐꓰ ꓢꓯꓸ ꓔꓬ ꓠꓹ ꓟ ꓕꓲ ꓒꓳꓹ ꓔꓯ ꓟꓳꓸ ꓐꓳ ꓔ ꓟ ꓕꓳ ꓶ ꓥ ꓡꓳ꓿ ꓕꓱ ꓟ ꓠꓽ ꓠꓲ ꓠꓬꓲꓸ ꓠꓬꓲ ꓣꓳ ꓜꓶꓻ ꓐꓱ ꓶ ꓮꓸ ꓓꓲꓽ ꓣꓳ ꓚꓵˍ ꓟ ꓕꓲ ꓫꓵꓽ ꓥ ꓡꓳ꓿ ꓮꓸ ꓓꓲꓽ ꓣꓳ ꓚꓵˍ ꓟ ꓥ ꓡꓳ꓿ ꓪꓴꓸ ꓕꓽ ꓪꓴꓸ ꓟ ꓑꓶꓸ ꓓꓴ ꓥ ꓘꓶꓽ ꓫꓵꓽ ꓫꓵꓽ ꓗꓪ ꓣꓳ ꓦ ꓡꓱ ꓗꓷꓳ ꓐꓯˍ ꓕꓽ ꓠꓽ ꓠꓲ ꓟꓽ ꓥ꓿ ꓟꓽ ꓵ ꓟꓽ ꓓ ꓟ ꓪꓴ-ꓢ ꓐꓯ ꓘꓶ ꓕꓱ ꓟ ꓥꓳ ꓥ꓿ ꓣꓳ ꓟꓽ ꓵ ꓵ ꓔꓬ ꓥꓳ ꓐꓯ ꓠꓽ ꓠꓲ ꓟꓽ ꓥ꓿ ꓮ ꓡꓲ ꓥ ꓟꓲ ꓟꓽ ꓒꓬꓱꓼ ꓡ ꓪꓴ-ꓢ ꓐꓯ ꓘꓶ꓾ ꓪꓴ-ꓢ ꓪꓽ ꓠꓬꓲˍ ꓟ ꓔꓯ ꓟꓽ ꓵ ꓟꓽ ꓟꓶ ꓢꓲ ꓥꓳ ꓐꓯ ꓠꓽ ꓠꓲ ꓦ ꓗꓪ ꓪꓴꓽ ꓡ ꓓꓴ ꓟꓽ ꓙꓳ꓿ ꓮꓸ ꓫꓵ ꓑꓶꓸ ꓓꓴ ꓦ ꓜꓽ ꓓꓴ ꓥ ꓟ ꓑꓶꓸ ꓓꓴ ꓟꓽ ꓥ꓿ ꓦ ꓗꓪ ꓪꓴꓽ ꓡ ꓠꓹ ꓟ ꓐꓱ ꓦ ꓜꓽ ꓓꓴ ꓥ ꓟ ꓑꓶꓸ ꓓꓴ ꓓ-ꓪꓴ ꓠꓽ ꓠꓲ ꓮꓽ ꓘꓶꓸ ꓣꓳ ꓚꓵˍ ꓟ ꓥ ꓡꓳ꓿ ꓪꓴꓽ ꓡ ꓠꓹ ꓟ ꓐꓰ ꓬꓲ ꓢꓶꓽ ꓓꓱꓼ ꓓꓳ ꓡ ꓠꓹ ꓟ ꓐꓱ ꓪꓴ-ꓢ ꓠꓲꓹ ꓡꓶꓽ ꓙꓳˍ ꓟ ꓔꓯ ꓢꓲꓽ ꓫꓬ ꓕꓳ ꓗꓪ ꓣꓳ ꓡꓳꓸ ꓢꓲ ꓟꓳ ꓪ ꓓꓻˍ ꓡꓳ꓿ ꓪꓴꓸ ꓕꓽ ꓬꓲ ꓟꓶ ꓕꓲ ꓐꓱ ꓟ ꓠꓽ ꓠꓲ ꓬꓲ ꓟꓶ ꓡꓲ ꓐꓱ ꓐꓱ ꓔ ꓟ ꓠꓽ ꓠꓲ ꓟꓷꓽ ꓠꓷꓹ ꓝꓸ ꓘꓶꓽ ꓔꓲ ꓥ ꓡꓳ ꓟꓽ ꓥ꓿ ꓟꓳꓸ ꓖꓶ ꓓꓴ ꓕꓳ ꓶ ꓕꓱ ꓟ ꓥ ꓡꓳ꓿ ꓟꓳꓸ ꓖꓶ ꓓꓴ ꓕꓱ ꓟ ꓠꓽ ꓠꓲ ꓕꓳ ꓶ ꓕꓱ ꓟ ꓠꓽ ꓠꓲ ꓟꓽ ꓥ꓿ ꓟꓲꓸ ꓙꓬ ꓢꓲ ꓗꓪ ꓮ ꓡꓲ ꓐꓰ ꓒꓬꓱꓼ ꓡ ꓠ ꓗꓹ ꓟ ꓪꓴ-ꓢ ꓡꓰ ꓣꓳ ꓔꓯ ꓟꓽ ꓥ꓿ ꓢꓷꓸ ꓡꓰ ꓝꓲ ꓠꓹ ꓟ ꓐꓱ ꓶ ꓪꓴ-ꓢ ꓠꓽ ꓠꓲ ꓟꓽ ꓥ꓿ ꓟꓽ ꓢꓷꓸ ꓢꓷꓸ ꓠꓽ ꓠꓲ ꓟꓽ ꓢꓷꓸ ꓡꓰ ꓝꓲ ꓠꓽ ꓠꓲ ꓪꓴ-ꓢ ꓮꓸ ꓫꓵ ꓥ ꓟꓲ ꓟꓽ ꓬꓰ꓿ ꓮꓸ ꓫꓵ ꓑꓶꓸ ꓓꓴ ꓥ ꓐꓯ ꓠꓽ ꓡꓯ ꓪꓴ-ꓢ ꓠꓽ ꓢꓷꓸ ꓖꓴ ꓡꓰ ꓟ ꓪꓴ-ꓢ ꓥ ꓡꓳ꓿ ꓖꓳ ꓟ ꓑꓶꓸ ꓓꓴ ꓥ ꓢꓷꓸ ꓖꓴ ꓡꓰ ꓟ ꓪꓴ-ꓢ ꓥ ꓟ ꓑꓶꓸ ꓓꓴ ꓠꓴ ꓜꓶꓻ ꓗꓪ ꓮ ꓡꓲ ꓒꓬꓱꓼ ꓡ ꓠ ꓔ ꓟ ꓮꓽ ꓙꓵ ꓪꓴ-ꓢ ꓢꓷꓸ ꓔ꓿ ꓖꓳ ꓟ ꓑꓶꓸ ꓓꓴ ꓟꓽ ꓥ꓿ ꓪꓴ-ꓢ ꓡꓰ ꓠꓴ ꓔꓯ ꓪꓴ-ꓢ ꓐꓯ ꓘꓶ ꓕꓱ ꓟ ꓔꓯ ꓐꓳ ꓢꓲ ꓠꓴ ꓔꓯ ꓡꓯꓼ ꓠꓬꓲꓸ ꓠꓬꓲ ꓣꓳ ꓡꓯꓼ ꓒꓯꓹ ꓗꓪ ꓛꓲ ꓡ ꓝꓲˍ ꓟ ꓥ ꓡꓳ꓿ ꓪꓴꓸ ꓔ ꓣꓳ ꓠꓽ ꓠꓲ ꓕꓱ ꓟ ꓔꓯ ꓟꓽ ꓵ ꓥꓳ ꓐꓯ ꓠꓽ ꓠꓲ ꓟꓽ ꓧꓪ ꓟꓲ ꓠꓬꓲ ꓥꓳ ꓐꓯ ꓕꓽ ꓠꓲ ꓟꓽ ꓥ꓿ ꓣꓳ ꓜꓶꓻ ꓟ ꓖꓶ ꓓꓴ ꓗꓪ ꓐꓳ ꓦꓴ ꓫꓵꓽ ꓥꓳ ꓪꓴ-ꓢ ꓠꓲ꓿ ꓪꓴꓸ ꓔ ꓟꓽ ꓧꓪ ꓟꓲ ꓠꓬꓲ ꓥꓳ ꓐꓯ ꓠꓽ ꓠꓲ ꓦ ꓦ ꓟꓳꓽ ꓟꓳꓽ ꓢꓯꓸ ꓔꓬ ꓟ ꓕꓲ ꓒꓳꓹ ꓗꓪ ꓙꓰ ꓬꓰ꓿ ꓪꓴꓸ ꓔ ꓪꓴ-ꓢ ꓐꓯ ꓘꓶ ꓕꓱ ꓟ ꓔꓯ ꓣꓳ ꓧꓪ ꓟꓲ ꓠꓬꓲ ꓢꓲ ꓡꓯꓼ ꓫꓵ ꓧꓪ ꓟꓲ ꓠꓬꓲ ꓕꓽ ꓠꓽ ꓠꓲ ꓪꓴ-ꓢ ꓠꓲ ꓠꓽ ꓠꓲ ꓢꓯꓼ ꓟꓬ ꓙ ꓖꓴ ꓚꓱꓹ ꓕꓲ ꓚꓱꓹ ꓗꓪ ꓛꓱꓽ ꓫꓱꓽ ꓠꓹ ꓟ ꓐꓱ ꓶ ꓪꓴ-ꓢ ꓠꓲꓹ ꓡꓶꓽ ꓙꓳˍ ꓡꓳ꓿ ꓪꓴꓸ ꓔ ꓕꓱ ꓟ ꓔꓯ ꓣꓳ ꓟꓽ ꓢꓷꓸ ꓡꓰ ꓥꓳ ꓐꓯ ꓠꓽ ꓠꓲ ꓣꓳ ꓐꓱ ꓶ ꓑꓸ ꓒꓲꓼ ꓓꓴ ꓙꓳˍ ꓥ꓾ ꓙꓽ ꓫꓸ ꓓꓴ ꓙꓳˍ꓾ ꓙꓲ ꓣꓴ ꓓꓴ ꓙꓳˍ ꓐꓯˍ ꓟ ꓔꓯ ꓣꓳ ꓢꓷ ꓪ꓿ ꓪꓴꓸ ꓟ ꓑꓶꓸ ꓓꓴ ꓪꓴ-ꓢ ꓠꓲ ꓠꓽ ꓠꓲ ꓟꓽ ꓥ꓿ ꓪꓴꓸ ꓐꓴ ꓟ ꓐꓯ ꓕꓽ ꓥ꓿ ꓣꓳ ꓕꓲ ꓖ ꓖ ꓗꓪ ꓙꓰˍ ꓐꓯ ꓕꓽ ꓟꓲꓸ ꓙꓬ ꓢꓲ ꓗꓪ ꓙ ꓖꓴ ꓗꓪ ꓕꓲ ꓫꓵꓽ ꓫꓵꓽ ꓘꓶꓻ ꓡꓶꓽ ꓓꓴ ꓙꓳˍ ꓐꓯ ꓕꓽ ꓟꓽ ꓥ꓿ ꓣꓳ ꓙꓰˍ ꓕꓽ ꓡꓽ ꓡ ꓢꓴ ꓡꓰ ꓣꓳ ꓔꓯ ꓟꓸ ꓖꓶ ꓡ ꓥ꓿ ꓕꓲ ꓗꓪ ꓕꓲ ꓡꓲ ꓔ ꓕꓲ ꓡꓲ ꓕꓲ ꓡꓲ ꓗ ꓠꓬꓲˍ ꓟ ꓐꓯ ꓠꓲ ꓣꓳ ꓔꓯ ꓟꓸ ꓖꓶ ꓡ ꓕꓽ ꓣꓳ ꓢꓷꓸ ꓔ ꓡꓰ꓿ ꓣꓳ ꓢꓷꓸ ꓔ ꓪꓴꓽ ꓖꓪ ꓛꓲ ꓕꓽ ꓪꓴꓽ ꓕꓲ ꓕꓲ ꓑꓹ ꓠꓲ ꓕꓱ ꓗꓪ ꓛꓲ ꓐꓷˍ ꓟ ꓐꓯ ꓠꓴ ꓟ ꓣꓳ ꓢꓷꓸ ꓣꓳ ꓥ꓿ ꓖꓳ ꓟ ꓡꓰ ꓐꓰ ꓪꓴ-ꓢ ꓠꓲ ꓥ ꓣꓳ ꓔꓯ ꓟꓲꓸ ꓙꓬ ꓢꓲ ꓟ ꓐꓱ ꓶ ꓢꓷꓸ ꓖꓴ ꓡꓰ ꓟ ꓑꓶꓸ ꓓꓴ ꓪꓴ-ꓢ ꓠꓽ ꓠꓲ ꓥ ꓟꓲꓸ ꓙꓬ ꓢꓲ ꓟ ꓐꓱ ꓶ ꓣꓳ ꓐꓱ ꓶ ꓐꓳ ꓢꓲ ꓡꓯꓽ ꓘꓪ ꓖꓶ ꓡ ꓟ ꓪꓴ-ꓢ ꓐꓯ ꓘꓶ ꓥ ꓡꓳ ꓕꓱ ꓐꓯ ꓠꓲꓹ ꓫꓵˍ꓿ ꓪꓴꓸ ꓠꓽ ꓣꓳ ꓕꓱ ꓟ ꓔꓯ ꓟꓽ ꓳꓸ ꓓ ꓟꓽ ꓱ ꓓ ꓟꓲꓸ ꓙꓬ ꓢꓲ ꓗꓪ ꓡꓰ ꓗꓷ ꓡ ꓠꓹ ꓟ ꓔꓯ ꓣꓳ ꓢꓷꓸ ꓔ ꓟꓽ ꓢꓷꓸ ꓔ ꓟꓽ ꓢꓷꓸ ꓔ ꓟ ꓗꓪ ꓐꓰ ꓣꓳ ꓥꓳꓽ ꓡꓰˍ ꓟ ꓐꓰ ꓣꓳ ꓐꓱ ꓶ ꓑꓸ ꓒꓲꓼ ꓓꓴ ꓮꓽ ꓟꓬꓹ ꓕꓱ ꓡꓱ ꓛꓲ ꓙꓳ ꓠ ꓙꓳˍ ꓟ ꓔꓯ ꓕꓱ ꓣꓳ ꓪꓴ-ꓢ ꓐꓯ ꓘꓶ ꓗꓪ ꓐꓰ ꓕꓱ ꓢꓷꓸ ꓪ ꓓ꓿ ꓪꓴꓸ ꓕꓽ ꓕꓱ ꓡꓱ ꓫꓵꓽ ꓟꓽ ꓗꓷ ꓡꓰ ꓠꓹ ꓟ ꓐꓱ ꓶ ꓪꓴ-ꓢ ꓠꓽ ꓠꓲ ꓟꓽ ꓥ꓿ ꓮꓽ ꓙꓵ ꓢꓴ ꓔꓯ ꓪꓴ-ꓢ ꓠꓲ ꓠꓽ ꓠꓲ ꓮ ꓡꓲ ꓐꓯ ꓚꓱꓹ ꓟꓶ ꓡꓰ ꓝꓲ ꓠꓲꓹ ꓫꓵˍ ꓐꓯˍ ꓡꓳ ꓥ꓿ ꓚꓱꓹ ꓟꓶ ꓡꓰ ꓝꓲ ꓠꓲꓹ ꓫꓵˍ ꓥꓳ ꓚꓵ ꓚꓵ ꓚꓱꓹ ꓟꓶ ꓡꓰ ꓝꓲ ꓠꓲꓹ ꓫꓵˍ ꓧꓪ ꓠꓲ ꓪꓴ-ꓢ ꓠꓲ ꓟꓲꓸ ꓙꓬ ꓢꓲ ꓐꓱ ꓶ ꓣꓳ ꓔꓯ ꓪꓴ-ꓢ ꓐꓯ ꓘꓶ ꓕꓱ ꓡꓱ ꓬꓲ ꓐꓱ ꓬꓲ ꓐꓱ ꓬꓲ ꓐꓱ ꓕꓱ ꓡꓱ ꓐꓱ ꓢꓲ ꓪꓴ-ꓢ ꓐꓯ ꓘꓶ ꓗꓪ ꓐꓰ ꓕꓱ ꓡꓱ ꓣꓳ ꓔꓯ ꓟꓸ ꓖꓶ ꓔꓳꓸ ꓫꓵꓽ ꓥ ꓡꓳ꓿ ꓪꓴꓸ ꓡ ꓠꓬꓲꓸ ꓠꓬꓲ ꓠꓴ ꓥꓪ ꓡꓰ ꓬꓲ ꓙꓲ ꓖꓶ ꓔꓬ ꓪꓯ ꓐꓯˍ ꓟ ꓕꓲ ꓒꓳꓹ ꓗꓪ ꓣꓳ ꓚꓲ ꓛꓬ ꓓꓶꓽ ꓙꓽ ꓫꓵꓽ ꓠꓬꓲ ꓠꓹ ꓟ ꓐꓱ ꓶ ꓥ ꓡꓳ꓿ ꓪꓴꓸ ꓡ ꓠꓴ ꓬꓲ ꓙꓲ ꓟꓽ ꓖꓶ ꓥꓳ ꓐꓯ ꓠꓽ ꓠꓲ ꓠꓴ ꓟꓽ ꓵ ꓥꓳ ꓐꓯ ꓠꓽ ꓠꓲ ꓟꓶ ꓢ ꓟ ꓠꓲꓹ ꓟ ꓠꓴ ꓪꓴ-ꓢ ꓐꓯ ꓘꓶ ꓔꓯ ꓟꓽ ꓙꓳˍ ꓥꓳ ꓐꓯ ꓠꓽ ꓠꓲ ꓠꓴ ꓠꓽ ꓠꓲ ꓦ ꓗꓪ ꓫꓵꓻ ꓞꓹ ꓞꓹ ꓐꓯ ꓠꓲ ꓕꓱ ꓡꓱ ꓐꓯ ꓖꓶ ꓠꓲꓹ ꓫꓵˍ ꓥ꓿ ꓖꓳ ꓟ ꓑꓶꓸ ꓓꓴ ꓟꓶ ꓢ ꓟ ꓠꓲꓹ ꓟ ꓙꓳ ꓕꓽ ꓢꓲˍ ꓡꓰ ꓪꓴ-ꓢ ꓡꓰ ꓣꓱꓽ ꓡ ꓡꓳ꓿ ꓮꓸ ꓫꓵ ꓑꓶꓸ ꓓꓴ ꓐꓯ ꓕꓽ ꓠꓯ ꓕꓱ ꓟ ꓡꓰ ꓢꓷꓸ ꓡꓰ ꓠꓹ ꓟ ꓔꓯ ꓥꓳ ꓕꓲ ꓟ ꓣꓱꓽ ꓠꓲꓹ ꓫꓵˍ ꓥ꓿ ꓮꓸ ꓔꓳ ꓗ ꓐꓲ ꓠꓬꓲꓽ ꓟ ꓝꓲ ꓦ ꓐꓯ ꓦꓬꓼ ꓖꓶ ꓥ꓿ ꓕꓲ ꓟ ꓟ ꓠꓽ ꓠꓲ ꓮ ꓔꓯ ꓮ ꓔꓯ ꓓꓰꓽ ꓓꓳꓽ ꓐꓯ ꓦꓬꓼ ꓖꓶ꓿ ꓕꓲ ꓟ ꓟ ꓠꓲ ꓪꓳꓽ ꓪꓳꓽ ꓘꓶ ꓟꓶ ꓥ꓿ ꓮꓸ ꓔꓳ ꓟ ꓡꓱꓻ ꓡꓱ ꓘꓶ ꓙꓰ ꓐꓯ ꓦꓬꓼ ꓖꓶ꓿ ꓠꓴ ꓮ ꓡꓲ ꓕꓲ ꓟ ꓟ ꓔꓯ ꓠꓴ ꓣꓱꓽ ꓐꓯ ꓥ꓿ ꓮ ꓡꓲ ꓕꓲ ꓟ ꓟ ꓔꓯ ꓣꓱꓽ ꓐꓯ ꓟꓬꓽ ꓠꓬꓲ ꓓꓳꓼ ꓔꓬ ꓟ ꓔꓯ ꓠꓴ ꓣꓱꓽ ꓡ ꓥꓳ ꓥ꓿ ꓖꓳ ꓟ ꓐꓰ ꓕꓲ ꓡꓲ ꓠꓴ ꓠꓯꓸ ꓘꓳ ꓗꓪ ꓪꓴ-ꓢ ꓔꓯ ꓟꓶ ꓢ ꓟ ꓠꓲꓹ ꓟ ꓙꓳˍ꓿ ꓪꓴ-ꓢ ꓔꓯ ꓟꓬꓽ ꓠꓬꓲ ꓕꓲ ꓡꓰ ꓠꓲꓹ ꓫꓵˍ ꓟ ꓠꓲꓹ ꓟ ꓙꓳˍ꓿ ꓪꓴ-ꓢ ꓡꓰ ꓠꓴ ꓔꓯ ꓣꓱꓽ ꓡ ꓥꓳ꓿ ꓕꓱ ꓡꓱ ꓫꓵꓽ ꓠꓲꓹ ꓟ ꓙꓳˍ ꓕꓽ ꓠꓽ ꓠꓲ ꓪꓴ-ꓢ ꓐꓱ ꓶ ꓥꓪ ꓠꓽ ꓠꓲ ꓥꓪ ꓜꓶꓻ ꓪꓴ-ꓢ ꓐꓱ ꓶ ꓣꓱꓽˍ ꓥꓳ ꓐꓯˍ ꓟ ꓕꓲ ꓒꓳꓹ ꓗꓪ ꓐꓰ ꓟꓶ ꓢ ꓟ ꓠꓲꓹ ꓟ ꓗꓪ ꓐꓰ ꓪꓴ-ꓢ ꓔꓯ ꓔꓲ ꓖꓶˍ ꓟ ꓟꓶ ꓢ ꓟ ꓠꓲꓹ ꓟ ꓕꓱ ꓟ ꓗꓪ ꓐꓰ ꓮ ꓓꓲ ꓪꓴ-ꓢ ꓔꓯ ꓔꓲ ꓖꓶ ꓐ ꓡ ꓟ ꓥ ꓡꓳ ꓐꓯˍ ꓟ ꓔꓯ ꓕꓱ ꓡꓱ ꓪꓴ-ꓢ ꓐꓯ ꓘꓶ ꓗꓪ ꓕꓱ ꓡꓱ ꓫꓵꓽ ꓣꓳ ꓐꓱ ꓶ ꓙꓲ ꓖꓴ ꓙꓳˍ ꓟ ꓕꓱ ꓡꓱ ꓐꓳ ꓔ ꓐꓷˍ ꓐꓯˍ ꓟ ꓔꓯ ꓠꓴ ꓟꓽ ꓵ ꓐꓯ ꓠꓽ ꓠꓲ ꓑꓹ ꓒꓲꓼ ꓓꓴ ꓥꓳ ꓐꓯˍ ꓟ ꓕꓲ ꓒꓳꓹ ꓗꓪ ꓐꓰ ꓪꓴ-ꓢ ꓐꓯ ꓘꓶ ꓗꓪ ꓕꓱ ꓡꓱ ꓐꓳ ꓔ ꓐꓷˍ ꓐꓯˍ ꓟ ꓔꓯ ꓕꓱ ꓡꓱ ꓢꓳ ꓙ ꓡꓯꓽ ꓘꓳ ꓠꓲꓹ ꓫꓵˍ ꓟ ꓥ ꓡꓳ꓿ ꓪꓴꓸ ꓕꓽ ꓝꓮꓲ ꓝꓸ ꓢꓲ ꓕꓲ ꓗꓪ ꓗꓳꓸ ꓡ ꓟ ꓗꓪ ꓪꓴ-ꓢ ꓡꓰ ꓡꓯꓼ ꓫꓵ ꓝꓮꓲ ꓝꓸ ꓢꓲ ꓮ ꓡꓲ ꓐꓰ ꓣꓳ ꓐꓱ ꓶ ꓬꓰ ꓗꓷ꓾ ꓪꓴ-ꓢ ꓡꓰ ꓣꓳ ꓒꓴꓽ ꓒ ꓐꓴ ꓗꓪ ꓐꓰ ꓣꓳ ꓐꓱ ꓶ ꓮ ꓡꓲ ꓐꓰ ꓬꓰ ꓗꓷ꓾ ꓠꓬꓲꓸ ꓠꓬꓲ ꓗꓪ ꓡꓰ ꓮ ꓡꓲ ꓥ ꓐꓯˍ ꓟ ꓔꓯ ꓣꓳ ꓮꓸ ꓔꓲꓸ ꓤ ꓕꓱ ꓡꓱ ꓔꓯ ꓠꓬꓲ ꓓꓴ ꓥ ꓡꓳ ꓟꓶ ꓥ꓿ ꓪꓴꓸ ꓔ ꓮꓸ ꓓꓯ ꓗꓪ ꓐꓰ ꓟꓳ-ꓫꓲ ꓗꓪ ꓛꓲ ꓠꓽ ꓠꓲ ꓥ ꓪꓴ-ꓢ ꓡꓰ ꓬꓲ ꓪꓽ ꓔꓯ ꓣꓱꓽ ꓗꓷ ꓟ ꓔꓯ ꓕꓱ ꓡꓱ ꓡꓳꓸ ꓢꓲ ꓟꓳ ꓪ ꓓꓻ ꓡꓳ꓿ ꓖꓳ ꓕꓽ ꓪꓴ-ꓢ ꓬꓲ ꓠꓲꓹ ꓡꓶꓽ ꓥ ꓟꓲ ꓥ ꓕꓱ ꓡꓱ ꓟꓸ ꓖꓶ ꓔ ꓟ ꓮꓸ ꓓꓯ ꓐꓰ ꓟꓳ-ꓫꓲ ꓗꓪ ꓛꓲ ꓕꓱ ꓡꓱ ꓣꓱꓽ ꓗꓷ ꓟ ꓔꓯ ꓕꓱ ꓡꓱ ꓡꓳꓸ ꓢꓲ ꓟꓳ ꓪ ꓓꓻ ꓡꓳ꓿ ꓪꓴꓸ ꓕꓽ ꓮꓸ ꓓꓯ ꓔꓯ ꓠꓽ ꓠꓲ ꓟꓽ ꓥ ꓠꓬꓲꓸ ꓠꓬꓲ ꓮꓸ ꓓꓯ ꓗꓪ ꓐꓰ ꓠꓽ ꓠꓲ ꓫꓵꓻ ꓟ ꓟꓲ ꓠꓯ ꓗꓪ ꓔꓯꓹ ꓓꓴꓽ ꓡꓳ꓿ ꓖꓳ ꓡꓱ ꓐꓯ ꓥ ꓟꓲ ꓢꓲ ꓒꓽ ꓬꓰ-ꓢꓴ ꓥ ꓢꓲ ꓒꓽ ꓬꓰ-ꓢꓴ ꓗꓪ ꓐꓰ ꓠꓽ ꓠꓲ ꓕꓲ ꓞꓲꓼ ꓕꓲ ꓑ ꓢꓯꓼ ꓟꓬ ꓣꓳ ꓐꓱ ꓶ ꓖꓶ ꓡꓳ꓿ ꓕꓲ ꓞꓲꓼ ꓕꓲ ꓑ ꓢꓯꓼ ꓟꓬ ꓢꓲ ꓒꓽ ꓬꓰ-ꓢꓴ ꓗꓪ ꓐꓰ ꓣꓳ ꓐꓱ ꓶ ꓖꓶ ꓡꓳ ꓐꓯˍ ꓟ ꓠꓬꓲꓸ ꓠꓬꓲ ꓕꓱ ꓡꓱ ꓔꓯꓺ ꓔ ꓟ ꓟꓸ ꓟꓲ ꓕꓱ ꓡꓱ ꓙꓳˍ ꓡꓳ꓿ ꓥ ꓕꓱ ꓟ ꓔꓯ ꓥ ꓟꓲ ꓙꓽ ꓜꓲꓼ ꓠꓽ ꓔ ꓡꓳ꓿ ꓝꓮꓲ ꓟꓽ ꓞꓲ ꓟꓳ-ꓫꓲ ꓗꓪ ꓐꓰ ꓣꓱꓽ ꓗꓷ ꓟ ꓟꓳ-ꓫꓲ ꓔꓯ ꓣꓱꓽ ꓗꓷ ꓟ ꓠꓽ ꓠꓲ ꓮ ꓡꓲ ꓫꓵꓽ ꓣꓱꓽ ꓗꓷ ꓐꓷˍ ꓐꓯ ꓕꓽ ꓟꓽ ꓥ꓿ ꓬꓲ-ꓙꓲ ꓟꓴꓽ ꓗꓪ ꓐꓰ ꓬꓲ-ꓢꓷ-ꓡꓰ ꓡ ꓞꓳ ꓐꓴ ꓔꓯ ꓧꓳꓽ ꓓꓳˍ ꓟ ꓚꓱꓹ ꓗꓪ ꓥ ꓢꓯꓼ ꓟꓬ ꓝꓸ ꓟꓶ ꓠꓹ ꓟ ꓐꓱ ꓶ ꓚꓸ ꓙꓵ ꓓꓴ ꓕꓱ ꓡꓱ ꓫꓵꓽ ꓗꓪ ꓐꓰ ꓡꓲ ꓙꓰ ꓠꓹ ꓟ ꓐꓱ ꓶ ꓪꓴ-ꓢ ꓬꓲ ꓑ ꓫꓵꓽ ꓐꓴ ꓡꓲ ꓙꓰ ꓠꓹ ꓟ ꓐꓱ ꓶ ꓪꓴ-ꓢ ꓡꓰ ꓣꓱꓽ ꓗꓷ ꓟ ꓥ ꓡꓳ꓿ ꓪꓴꓸ ꓕꓽ ꓟꓳ-ꓫꓲ ꓔꓯ ꓣꓱꓽ ꓗꓷ ꓟ ꓕꓲ ꓙ ꓖꓴ ꓡꓱꓸ ꓖꓴ ꓗꓪ ꓣꓳ ꓡꓳꓸ ꓠꓬꓲ ꓗꓷ ꓕꓽ ꓥ꓿ ꓮ ꓣꓳ ꓫꓵꓽ ꓪꓴ-ꓢ ꓡꓰ ꓪꓴꓸ ꓟ ꓥ ꓟꓲ ꓪꓴ-ꓢ ꓡꓰ ꓐꓯ ꓔ ꓟ ꓐꓯ ꓘꓶꓽ ꓥ ꓡꓳ ꓥ꓿ ꓪꓴ-ꓢ ꓡꓰ ꓬꓲ ꓔꓯ ꓟꓳ-ꓫꓲ ꓔꓯ ꓮ ꓡꓲ ꓮ ꓡꓲ ꓐꓰ ꓬꓰ ꓠ ꓔ ꓟ ꓜꓲ ꓜꓲ ꓟꓳ ꓟꓳ ꓕꓱ ꓡꓱ ꓐꓯ ꓔ ꓡꓳ꓿ ꓪꓴꓸ ꓕꓽ ꓮꓽ ꓠꓲꓹ ꓕꓽ ꓟꓸ ꓒ ꓟꓴꓽ ꓓ ꓪꓴꓽ ꓗꓪ ꓐꓰ ꓥ ꓟꓲ ꓕꓱ ꓡꓱ ꓢꓯꓼ ꓖꓶ ꓗꓷ ꓟ ꓕꓱ ꓗꓪ ꓣꓳ ꓢꓯꓸ ꓐꓬꓱꓽ ꓗꓪ ꓐꓰ ꓥ ꓥꓪ ꓥ ꓟꓲ ꓕꓱ ꓡꓱ ꓠ ꓡꓳ ꓪ ꓣꓳ ꓮꓽ ꓘꓶꓸ ꓫꓸ ꓟꓳ ꓟꓸ ꓒ ꓔꓯ ꓥ ꓟꓲ ꓪꓴꓸ ꓕꓽ ꓖꓳ ꓗꓪ ꓥ ꓟꓲ ꓟꓽ ꓥ꓿ ꓪꓴ-ꓢ ꓡꓰ ꓟꓳ-ꓫꓲ ꓔꓯ ꓐꓯ ꓔ ꓟ ꓐꓯ ꓘꓶꓽ ꓗꓪ ꓐꓰ ꓟꓳ-ꓫꓲ ꓗꓪ ꓐꓰ ꓕꓲ ꓚ ꓐꓯ ꓗꓷ ꓕꓯ ꓬꓲ ꓪꓽ ꓠ ꓡꓳꓸ ꓒꓴꓽ ꓛꓳ ꓢꓲ ꓮ ꓣꓳ ꓤ ꓢꓰꓼ ꓢꓲ ꓟꓽ ꓥ꓿ ꓬꓲ ꓪꓽ ꓗꓹ ꓘꓶꓽ ꓗꓪ ꓟꓲ ꓗꓹ ꓕꓯ ꓟꓽ ꓥ ꓡꓲ ꓙꓰ ꓟꓶˍ ꓟ ꓬꓲ ꓪꓽ ꓙꓽ ꓖꓶˍ ꓟ ꓪꓴꓸ ꓗꓪ ꓮꓽ ꓟꓬꓹ ꓫꓵꓽ ꓙꓽ ꓖꓶˍ ꓡꓳ ꓥ꓿ ꓙꓵꓻ ꓠꓲꓹ ꓗꓪ ꓐꓰ ꓐꓯ ꓘꓶꓽ ꓔꓯ ꓙꓵꓻˍ ꓟ ꓗꓪ ꓐꓰ ꓬꓲ ꓪꓽ ꓙꓽ ꓖꓶ ꓢꓲ ꓬꓲ ꓪꓽ ꓡꓲ ꓙꓰ ꓗꓷꓳ꓿ ꓡꓲ ꓙꓰ ꓗꓷ ꓟ ꓙ ꓖꓴ ꓕꓲ ꓙ ꓖꓴ ꓡꓱꓸ ꓗꓴ ꓗꓪ ꓮꓸ ꓫꓵ ꓠꓲ ꓧꓳꓽ ꓗꓷ ꓮ ꓔꓳ ꓬꓲꓻ ꓘꓴ ꓟꓽ ꓥ꓾ ꓟꓳꓻ ꓗꓴꓸ ꓜꓲ ꓘꓴ ꓗꓪ ꓐꓰ ꓟꓽ ꓥ꓾ ꓕꓱ ꓡꓱ ꓧꓳꓽ ꓗꓷ ꓟ ꓔꓯ ꓕꓱ ꓡꓳꓸ ꓢꓴ ꓟꓳ ꓓ ꓡꓳ꓿ ꓪꓴꓸ ꓕꓽ ꓖꓳ ꓡꓱ ꓧꓳꓽ ꓗꓷ ꓕꓽ ꓬꓲ ꓡꓴꓽ ꓐꓱ ꓘꓶꓽ ꓗꓪ ꓛꓲ ꓬꓰ ꓕꓽ ꓮ ꓡꓲ ꓗꓷ ꓡ ꓗꓷ ꓠꓲꓹ ꓢ ꓙꓳ ꓟꓽ ꓥ꓿ ꓬꓲ-ꓙꓲ ꓟꓴꓽ ꓗꓪ ꓐꓰ ꓬꓲ ꓪꓽ ꓟꓯꓼ ꓔꓶ ꓕꓱ ꓡꓱ ꓖꓼ ꓡ ꓡꓳ꓿ ꓖꓼ ꓡ ꓕꓽ ꓟꓽ ꓥ꓿ ꓪꓴꓸ ꓠꓬꓲꓽ ꓗꓴꓸ ꓚ ꓗꓪ ꓟꓽ ꓖꓼ ꓟꓶ ꓡ ꓢꓲꓽ ꓠꓬꓲꓽ ꓗꓴꓸ ꓚ ꓗꓪ ꓮ ꓡꓲ ꓐꓰ ꓗꓷ ꓬꓰ ꓐꓯ ꓕꓽ ꓠꓽ ꓠꓲ ꓟꓴ ꓗꓴꓸ ꓬꓲꓻ ꓘꓴ ꓐꓰ ꓮꓽ ꓔꓳ ꓬꓲꓻ ꓘꓴ ꓕꓱ ꓟ ꓠꓲ ꓗꓷ ꓡꓰ ꓝꓲˍ ꓥ꓿ ꓟꓽ ꓠꓶꓽ ꓡꓰ ꓝꓲˍ ꓗꓷꓹ ꓡꓰ ꓝꓲˍ ꓐꓯˍ ꓟ ꓔꓯ ꓣꓳ ꓜꓽ ꓜꓲꓼ ꓠ ꓔ ꓡꓳ ꓥ꓿ ꓪꓴꓸ ꓗꓪ ꓙꓳ ꓝꓮꓲ ꓚ ꓢꓲ ꓕꓲ ꓚ ꓟ ꓠꓽ ꓠꓲ ꓮ ꓡꓲ ꓥ ꓬꓲꓻ ꓙꓬ ꓗꓪ ꓥ꓿ ꓪꓴ-ꓢ ꓡꓰ ꓐꓯ ꓔ ꓟ ꓪꓴ-ꓢ ꓡꓰ ꓐꓯˍ ꓟ ꓐꓰ ꓕꓲ ꓡꓰ ꓟꓳ-ꓫꓲ ꓬꓰ ꓗꓸ ꓕꓯ ꓬꓲꓻ ꓙꓬ ꓠꓬꓲꓽ ꓐꓶꓽ ꓐꓶꓽ ꓡꓰ ꓢꓲ ꓗꓳ ꓐꓽ ꓢꓲ ꓗꓪ ꓛꓲ ꓬꓰˍ ꓟ ꓗꓪ ꓐꓰ ꓡꓲ ꓙꓰ ꓟꓶˍ ꓟ ꓔꓯ ꓣꓳ ꓕꓱ ꓡꓱ ꓡꓳꓸ ꓢꓲ ꓟꓳꓻ ꓪ ꓓꓻˍ ꓡꓳ꓿ ꓪꓴꓸ ꓕꓽ ꓕꓱ ꓟ ꓔꓯ ꓣꓳ ꓡꓳꓸ ꓢꓲ ꓗꓷ ꓕꓽ ꓥ꓿ ꓖꓳ ꓗꓪ ꓪꓴ-ꓢ ꓡꓰ ꓬꓰ ꓙˍ ꓟ ꓪꓴ-ꓢ ꓡꓰ ꓟꓳꓸ ꓖꓶˍ ꓟ ꓠꓬꓲꓽ ꓫꓵꓽ ꓔꓯ ꓣꓳ ꓕꓱ ꓡꓱ ꓡꓳꓸ ꓢꓲ ꓟꓳꓻ ꓪ ꓓꓻˍ ꓡꓳ ꓥ꓿ ꓟꓴ ꓗꓴꓸ ꓬꓲꓻ ꓘꓴˍ ꓐꓰ ꓟꓽ ꓥ ꓮꓸ ꓔꓳꓸ ꓬꓲꓻ ꓘꓴ ꓝꓮꓲ ꓟꓽ ꓞꓲ ꓟꓽ ꓥ ꓖꓳ ꓗꓪ ꓬꓲꓻ ꓙꓬ ꓔꓯ ꓠꓬꓲꓽ ꓐꓶꓽ ꓘꓶꓽ ꓢꓲ ꓡꓲ ꓙꓰ ꓟꓶ ꓝꓲˍ ꓟ ꓓꓴꓽ ꓙꓽ ꓟꓶ ꓓꓴ ꓕꓱ ꓡꓱ ꓫꓵꓽ ꓠꓬꓲꓽ ꓫꓵꓽ ꓗꓪ ꓐꓰ ꓪꓴ-ꓢ ꓡꓰ ꓬꓰ ꓖꓶˍ ꓡꓳ꓿ ꓕꓱ ꓟ ꓔꓯ ꓣꓳ ꓡꓳꓸ ꓢꓲ ꓟꓳꓻ ꓕꓽ ꓠꓬꓲꓸ ꓠꓬꓲ ꓟꓸ ꓗꓪ ꓡꓰ ꓮ ꓡꓲ ꓐꓰ ꓜꓶꓻ ꓦꓬꓼ ꓠꓬꓲ ꓗꓪ ꓮ ꓡꓲ ꓐꓰ ꓔꓯꓹ ꓔ ꓐꓷˍ ꓐꓯˍ ꓟ ꓕꓲ ꓒꓳꓹ ꓗꓪ ꓣꓳ ꓡꓳꓸ ꓢꓲ ꓣꓳ ꓵ ꓠꓬꓲ ꓗꓷ ꓕꓽ 1 ꓗꓳ-ꓡꓲ-ꓕꓴ ꓕꓳ ꓶ 10 ꓕꓱ 1 ꓝꓲꓸ ꓗꓪ ꓐꓰ 4 ꓝꓲꓸ ꓗꓪ ꓣꓳ ꓵ ꓠꓬꓲ ꓓꓴ ꓬꓰ ꓡꓯ꓿ ꓬꓲꓼ ꓤ ꓠꓬꓲ ꓤ ꓐꓴ ꓮꓽ ꓠꓱ ꓕꓯ ꓣꓳ ꓒꓴꓽ ꓒ ꓐꓴ ꓮ ꓡꓲ ꓥ ꓟ ꓠꓴ ꓪꓽ ꓔꓯ ꓢꓷꓸ ꓡꓰ ꓝꓲ ꓠꓲꓹ ꓫꓵˍ ꓡꓳ꓿ ꓬꓲ ꓪꓽ ꓮꓽ ꓙꓵ ꓔꓯ ꓠꓬ ꓟꓴ ꓗꓴꓸ ꓡꓰ ꓛ ꓙ ꓗꓷꓳ꓿ ꓬꓲ ꓡꓴꓽ ꓐꓱ ꓗꓪ ꓧꓪꓸ ꓧꓪ ꓗꓳ ꓙ ꓙꓰꓳ꓿ ꓬꓲ ꓪꓽ ꓠꓬ ꓟꓳ-ꓫꓲ ꓔꓯ ꓛꓳ ꓢꓴ ꓥ ꓠꓬꓲ ꓟꓴ ꓗꓴꓸ ꓐꓰ ꓬꓲ ꓡꓴꓽ ꓐꓱ ꓗꓪ ꓗꓳ ꓓꓵꓽ ꓔꓲ ꓗꓷꓳ꓿ ꓬꓲ ꓪꓽ ꓮꓽ ꓙꓵ ꓠꓬ ꓦ ꓜꓽ ꓓꓴ ꓕꓲ ꓫꓵꓽ ꓡꓰ ꓜꓽ ꓗꓷꓳ꓿ ꓝꓮꓲ ꓬꓲ ꓪꓽ ꓮꓽ ꓙꓵ ꓠꓬ ꓬꓲ ꓪꓽ ꓔꓯ ꓛꓳ ꓔꓬ ꓟ ꓦ ꓡꓳ ꓓꓰ ꓗꓪ ꓐꓰ ꓦ ꓓꓳ ꓓꓴ ꓕꓲ ꓫꓵꓽ ꓓꓳ ꓗꓷꓳ꓿ ꓡꓳ ꓓꓰ ꓖꓳ ꓟ ꓠꓬ ꓙꓲ-ꓢꓴ ꓥ ꓡꓳ ꓕꓱ ꓡꓱ ꓐꓯ ꓔ ꓥ꓿ ꓪꓴꓸ ꓕꓽ ꓕꓱ ꓕꓲ ꓝꓲꓸ ꓟ ꓗꓪ ꓐꓰ ꓠꓬꓲꓸ ꓠꓬꓲ ꓟ ꓜꓶꓻ ꓦꓬꓼ ꓠꓬꓲ ꓗꓪ ꓚ ꓞꓹ ꓟ ꓔꓯ ꓟꓳꓸ ꓕꓱ ꓡꓱ ꓔꓯ ꓐꓬꓱꓼ ꓖꓶ ꓢꓲ ꓮ ꓡꓲ ꓐꓰ ꓥ ꓟ ꓔꓯ ꓟꓳꓸ ꓢꓷꓸ ꓡꓰ ꓝꓲ ꓠꓲꓹ ꓫꓵˍ ꓟ ꓥ ꓡꓳ꓿ ꓥ ꓪꓴ-ꓢ ꓐꓯ ꓘꓶꓽ ꓗꓪ ꓕꓱ ꓡꓱ ꓐꓳ ꓔ ꓡꓳ ꓐꓯˍ ꓟ ꓔꓯ ꓢꓷꓸ ꓡꓰ ꓝꓲ ꓠꓹ ꓟ ꓥ ꓡꓳ꓿ ꓪꓴꓸ ꓕꓽ ꓟꓶ ꓕꓲ ꓕꓱ ꓠꓽ ꓠꓲ 10 ꓕꓱ 6 ꓝꓲꓸ ꓗꓪ ꓥ ꓟꓲ ꓵˍ ꓢꓲꓽ ꓥꓳ꓿ ꓕꓱ ꓟꓬ ꓫꓵꓽ ꓠꓬ ꓬꓲ ꓪꓽ ꓬꓰ ꓗꓷ ꓟ ꓡꓰ ꓐꓰ ꓣꓳ ꓠꓬ ꓟꓽ ꓙꓲˍ ꓟ ꓔꓯ ꓟꓽ ꓠꓲꓹ ꓦꓯꓸ ꓠꓹ ꓟ ꓢꓳ ꓓꓴ ꓔꓯ ꓐꓬꓱꓽ ꓥ ꓡꓳ ꓕꓱ ꓡꓱ ꓐꓯ ꓔ ꓡꓳ ꓥ꓿ ꓔꓯ ꓐꓬꓱꓽ ꓕꓲ ꓟ ꓥ ꓡꓳ ꓐꓯˍ ꓟ ꓔꓯ ꓣꓳ ꓡꓳꓸ ꓢꓲ ꓟꓳꓻ ꓪ ꓓꓻˍ ꓡꓳ꓿ ꓪꓴꓸ ꓕꓽ 1 ꓗꓳ-ꓡꓲ-ꓕꓴ ꓕꓳ ꓶ 10 ꓕꓱ 11 ꓝꓲꓸ ꓗꓪ ꓥ ꓟꓲ ꓣꓳ ꓵ ꓠꓬꓲ ꓓꓴ ꓬꓰ ꓡꓯ꓿ ꓬꓲ ꓪꓽ ꓔꓯ ꓕꓱ ꓟꓬ ꓫꓵꓽ ꓗꓷ ꓡꓰ ꓕꓱ ꓟꓬ ꓫꓵꓽ ꓗꓷ ꓡꓰꓳ ꓐꓰ ꓐꓳ ꓔ ꓟ ꓠꓬ ꓣꓳ ꓧꓪꓸ ꓛꓲꓽ ꓓꓴˍ ꓐꓰ ꓡ ꓠꓹ ꓟ ꓜꓶꓻ ꓥ ꓕ ꓑꓳꓸ ꓐꓱ ꓙꓴ ꓗꓽ ꓖꓶ ꓓꓴ ꓥ ꓡꓳ ꓕꓱ ꓡꓱ ꓐꓯ ꓔ ꓥ꓿ ꓧꓪꓸ ꓛꓲꓽ ꓓꓴ ꓐꓰ ꓮꓸ ꓫꓵ ꓥ꓾ ꓙꓴꓻ ꓗꓽ ꓖꓶ ꓓꓴ ꓐꓯˍ ꓥ꓿ ꓧꓪꓸ ꓛꓲꓽ ꓓꓴ ꓐꓰ ꓙꓴꓻ ꓗꓽ ꓖꓶ ꓓꓴ ꓕꓱ ꓡꓱ ꓐꓯ ꓔ ꓟ ꓥ ꓡꓳ꓿ ꓖꓳ ꓟ ꓑꓶꓸ ꓓꓴ ꓪꓴ-ꓢ ꓐꓯ ꓘꓶ ꓠꓽ ꓠꓲ ꓚ ꓞꓹ ꓐꓯˍ ꓟ ꓕꓱ ꓟ ꓔꓯ ꓐꓱ ꓫꓵꓽ ꓥꓳ ꓥ꓿ ꓗꓷ ꓫꓵꓽ ꓡꓴˍ ꓐꓰ ꓗꓷ ꓫꓵꓽ ꓫꓵꓽ ꓠꓽ ꓠꓲ ꓚ ꓞꓹ ꓡꓳ꓿ ꓟꓸ ꓟꓲ ꓟꓽ ꓵ ꓕꓽ ꓠꓽ ꓠꓲ ꓟꓽ ꓢꓷ ꓡ꓿ ꓖꓳ ꓟ ꓑꓶꓸ ꓓꓴ ꓬꓲ ꓟꓸ ꓟꓲ ꓮ ꓡꓲ ꓮ ꓡꓲ ꓥ ꓟ ꓐꓯ ꓠꓴ ꓔꓯ ꓚ ꓞꓹ ꓟ ꓔꓯ ꓣꓳ ꓙꓽ ꓜꓲꓼ ꓠꓹ ꓟ ꓐꓱ ꓵ ꓠꓽ ꓔ꓿ ꓖꓳ ꓟ ꓑꓶꓸ ꓓꓴ ꓖꓳ ꓕꓯ ꓢꓯꓸ ꓓꓰ ꓡ ꓠꓹ ꓟ ꓜꓶꓻ ꓐꓱ ꓶ ꓣꓳ ꓐꓱ ꓶ ꓙꓲ ꓖꓴ ꓙꓳˍ ꓡꓳ ꓥ꓿ ꓧꓪꓸ ꓛꓲꓽ ꓢꓲ ꓣꓳ ꓐꓱ ꓶ ꓧꓪꓸ ꓛꓲꓽ ꓠꓹ ꓟ ꓐꓱ ꓶ ꓥ ꓡꓳ꓿ ꓪꓴ-ꓢ ꓐꓯ ꓘꓶ ꓠꓽ ꓠꓲ ꓕꓱ ꓡꓱ ꓫꓵꓽ ꓥ ꓐꓷˍ ꓐꓯˍ ꓟ ꓔꓯ ꓣꓳ ꓢꓷꓸ ꓡ ꓟ ꓥ ꓡꓳ꓿ ꓖꓳ ꓕꓽ ꓕꓱ ꓗꓪ ꓐꓯ ꓖꓶ ꓔ ꓥ꓿ ꓟꓴ ꓗꓴꓸ ꓬꓲꓻ ꓘꓴ ꓐꓯˍ ꓥ꓿ ꓢ ꓘꓪ ꓕꓽ ꓮꓸ ꓔꓳꓸ ꓬꓲꓻ ꓘꓴ ꓐꓯˍ ꓥ꓿ ꓟꓳꓼ ꓡꓳꓸ ꓕꓽ ꓠꓽ ꓠꓲ ꓟꓴ ꓗꓴꓸ ꓬꓲꓻ ꓘꓴ ꓟꓶꓽ ꓞ ꓞ ꓢꓯꓼ ꓔꓯ ꓗꓽ ꓖꓶˍ ꓐꓯˍ ꓥ꓿ ꓪꓴꓸ ꓕꓽ ꓢ ꓘꓪ ꓕꓽ ꓠꓽ ꓠꓲ ꓮꓸ ꓔꓳꓸ ꓬꓲꓻ ꓘꓴ ꓗꓪ ꓐꓰ ꓮꓸ ꓫꓵ ꓥ ꓠꓬꓲ ꓟꓳꓻ ꓓꓴ ꓖꓶˍ ꓐꓯˍ ꓥ꓿ ꓠꓬꓲ ꓟꓳꓻ ꓓꓴ ꓖꓶˍ ꓐꓯˍ ꓪꓴꓸ ꓕꓽ ꓠꓬꓲ ꓟꓳꓻ ꓓꓴ ꓮꓸ ꓔꓳꓸ ꓬꓲꓻ ꓘꓴ ꓖꓳ ꓟ ꓟꓴ ꓗꓴꓸ ꓬꓲꓻ ꓘꓴ ꓖꓳ ꓟ ꓡꓰ ꓮꓸ ꓫꓵ ꓥ ꓬꓲ-ꓙꓲ ꓡ ꓞꓳ ꓐꓴˍ ꓐꓰ ꓪꓴ-ꓢ ꓡ ꓞꓳ ꓐꓴ ꓔꓯ ꓮꓸ ꓫꓵ ꓥ ꓗꓷ ꓦ ꓝꓲˍ ꓥ꓿ ꓗꓷ ꓦ ꓝꓲˍ ꓡꓳ꓿ ꓪꓴꓸ ꓕꓽ ꓠꓬꓲꓸ ꓠꓬꓲ ꓣꓳ ꓡꓰ ꓣꓳ ꓔꓯ ꓮꓸ ꓫꓵ ꓗꓪ ꓐꓰ ꓗꓷ ꓦ ꓝꓲˍ ꓥ꓿ ꓖꓳ ꓟ ꓣꓳ ꓮꓽ ꓘꓶꓸ ꓢꓷꓸ ꓙꓲꓽ ꓙꓳˍ ꓡꓳ꓿ ꓝꓲ ꓓꓴ ꓕꓳ ꓶ 1 ꓕꓱ 5 ꓝꓲꓸ ꓗꓪ ꓥ ꓟꓲ ꓢꓲ ꓥ꓿ ꓖꓳ ꓗꓪ ꓐꓯ ꓖꓶ ꓔ ꓡꓳ꓿ ꓢꓲꓽ ꓫꓬ ꓟ ꓦ ꓗꓪ ꓐꓰ ꓗꓳ ꓕꓲ ꓔꓲꓹ ꓖꓶ ꓡ ꓡꓳ ꓐꓯˍ ꓡꓳ ꓥ꓿ ꓪꓴꓸ ꓕꓽ ꓕꓱ ꓕꓲ ꓘꓶꓽ ꓟ ꓔꓯ ꓣꓳ ꓡꓳꓸ ꓠꓬꓲ ꓗꓷ ꓕꓽ ꓥ꓿ ꓮ ꓟꓶ ꓥꓪ ꓚꓲ ꓛꓬ ꓥ ꓟꓲ ꓟꓽ ꓥ꓿ ꓐ-ꓓꓲ-ꓤ ꓗꓳ ꓓꓵꓽ ꓔꓬ ꓟ ꓕꓱ ꓟ ꓔꓯ ꓟꓳꓸ ꓟꓽ ꓥ꓿ ꓟꓸ ꓟꓲ ꓗꓪ ꓟꓯꓸ ꓘꓶꓽ ꓕꓱ ꓡꓱ ꓐꓳ ꓖꓶ ꓔ꓿ ꓖꓳ ꓟ ꓑꓶꓸ ꓓꓴ ꓖꓳ ꓟ ꓔꓯ ꓧꓪ ꓠꓬꓲ ꓟꓲ ꓠꓬꓲ ꓢꓲ ꓡꓯꓸ ꓡ ꓠꓬꓲˍ ꓟ ꓕꓲ ꓝꓲꓸ ꓥꓳ ꓐꓯ ꓠꓴ ꓟ ꓥ꓿ ꓪꓴꓸ ꓕꓽ ꓕꓱ ꓟ ꓔꓯ ꓟꓽ ꓥ ꓬꓲ ꓪꓽ ꓡꓰ ꓮ ꓡꓲ ꓔꓯ ꓖꓶ ꓔ ꓐꓷˍ ꓐꓯ ꓕꓽ ꓠꓽ ꓠꓲ ꓦ ꓪꓴ-ꓢ ꓦ ꓮꓽ ꓠꓱ ꓕꓽ ꓟꓴ ꓗꓴꓸ ꓬꓲꓻ ꓘꓴ ꓗꓪ ꓪꓴ-ꓢ ꓦ ꓔꓬ ꓟ ꓡꓰ ꓐꓰ ꓪꓴ-ꓢ ꓔꓬ ꓟ ꓡꓰ ꓐꓰ ꓟꓽ ꓥ꓿ ꓪꓴ-ꓢ ꓦ ꓗꓪ ꓐꓰ ꓬꓲ ꓪꓽ ꓔꓯ ꓬꓲꓻ ꓙ ꓢꓲ ꓞꓳ ꓙꓳ ꓢꓴˍ ꓐꓰ ꓪꓴ-ꓢ ꓬꓲ ꓑ ꓫꓬꓼ ꓡ ꓞꓳ ꓐꓴ ꓕꓱ ꓡꓱ ꓗꓷ ꓦ ꓝꓲˍ ꓟ ꓡꓰ ꓐꓰ ꓠꓬꓲꓸ ꓠꓬꓲ ꓮꓸ ꓫꓵ ꓥ꓿ ꓠꓴ ꓥꓪ ꓠꓯꓸ ꓘꓴꓽ ꓗꓪ ꓔꓬ ꓟ ꓪꓴ-ꓢ ꓦ ꓗꓪ ꓐꓰ ꓣꓳ ꓠꓽ ꓠꓲ ꓮ ꓡꓲ ꓥ꓿ ꓟꓲ ꓠꓯ ꓗꓪ ꓟ ꓬꓲ ꓫꓵꓻˍ ꓐꓰ ꓟꓲ ꓠꓯ ꓗꓪ ꓟ ꓡ ꓞꓳ ꓐꓴˍ ꓐꓰ ꓗꓷ ꓦ ꓙꓰ ꓠꓹ ꓟ ꓐꓱ ꓶ ꓥ ꓡꓳ ꓐꓯˍ ꓟ ꓔꓯ ꓥ ꓟꓲ ꓕꓱ ꓡꓱ ꓙ ꓝꓲ ꓠꓹ ꓔ ꓡꓳ꓿ ꓪꓴꓸ ꓕꓽ ꓬꓲ ꓪꓽ ꓡꓰ ꓕꓳ ꓶ ꓐꓳ ꓢꓴ ꓡꓰ ꓥ ꓕꓱ ꓡꓱ ꓟꓸ ꓒ ꓕꓲ ꓣꓳ ꓡꓰ ꓕꓲ ꓐꓳ ꓔ ꓟ ꓕꓲ ꓙꓳˍ꓿ ꓕꓱ ꓟ ꓔꓯ ꓠꓽ ꓠꓲ ꓟꓽ ꓥ꓿ ꓮ ꓡꓲ ꓐꓰ ꓔꓯꓺ ꓔ ꓐꓷˍ ꓐꓯ ꓕꓽ ꓠꓽ ꓠꓲ ꓥꓪ ꓝꓲ ꓠꓬꓲ ꓟ ꓑꓰꓽ ꓗꓪ ꓝꓲ ꓓꓴ ꓒꓲ-ꓕꓱ ꓥ ꓟꓸ ꓟꓲ ꓚ ꓕꓽ ꓥ꓿ ꓮꓸ ꓫꓵ ꓥ ꓢꓲ ꓒꓽ ꓬꓰ-ꓢꓴ ꓡꓰ ꓐꓯ ꓖꓶ ꓔ ꓥ꓿ ꓠꓴ ꓪꓽ ꓐꓱ ꓶ ꓠꓲꓹ ꓟ ꓗꓴꓸ ꓖꓶ ꓢꓴ ꓥ ꓪꓽ ꓠꓬꓲˍ ꓟ ꓪꓴ-ꓢ ꓦ ꓠꓴ ꓪꓽ ꓐꓱ ꓶ ꓥꓪ ꓡꓰ ꓖꓶ ꓩꓴ ꓡ ꓥꓳ ꓐꓯˍ ꓥ꓿ ꓖꓳ ꓡꓱ ꓐꓯ ꓖꓶ ꓔ꓿ ꓖꓳ ꓡꓱ ꓐꓯ ꓖꓶˍ ꓟ ꓐꓰ ꓕꓲ ꓡꓰ ꓥꓪ ꓝꓲ ꓠꓬꓲ ꓟ ꓐꓲ ꓡꓰˍ ꓕꓽ ꓮꓸ ꓫꓵ ꓥ꓿ ꓬꓲ ꓪꓽ ꓢꓲꓽ ꓫꓬ ꓟ ꓦ ꓟꓶ ꓡꓰˍ ꓡꓳ ꓐꓯˍ ꓥ꓿ ꓪꓽ ꓠꓬꓲˍ ꓟ ꓢꓲꓽ ꓫꓬ ꓟ ꓦ ꓟꓶˍ ꓐꓯˍ꓿ ꓖꓳ ꓕꓯ ꓢꓯꓸ ꓡꓰ ꓟꓲꓽ ꓬꓰ ꓪꓴꓸ ꓔꓴˍ ꓟ ꓖꓳ ꓗꓪ ꓙꓳ ꓟꓲꓽ ꓬꓰ ꓪꓴꓸ ꓔꓴˍ ꓟ ꓠꓽ ꓠꓲ ꓟꓽ ꓥ꓿ ꓮꓸ ꓫꓵ ꓥ ꓘꓳ ꓜꓲ ꓞꓳ ꓔꓶ ꓡ ꓟ ꓐꓰ ꓙꓲ-ꓢꓴ ꓢꓲ ꓤ ꓪꓴ-ꓢ ꓔꓯ ꓦ ꓡꓱ ꓢꓴ ꓐꓴ ꓟꓬꓽ ꓡ ꓠꓹ ꓟ ꓟꓬꓽ ꓡ ꓟ ꓖꓳ ꓗꓪ ꓐꓰ ꓥ ꓡꓳ ꓐꓯˍ ꓟ ꓕꓲ ꓢꓲ ꓪ ꓔ꓿ ꓮ ꓪ ꓕꓽ ꓖꓳ ꓗꓪ ꓢꓲꓽ ꓫꓬ ꓟ ꓦ ꓗꓪ ꓐꓰ ꓬꓲ ꓪꓽ ꓢꓲꓽ ꓫꓬ ꓟ ꓦ ꓪꓽ ꓠꓬꓲˍ ꓟ ꓟꓶ ꓡꓰˍ ꓐꓯˍ ꓥ꓿ ꓪ ꓕꓽ ꓕꓱ ꓟ ꓡꓰ ꓕꓲ ꓐꓱ ꓠꓽ ꓠꓲ ꓟꓽ ꓥ꓿ ꓮ ꓡꓲ ꓐꓯ ꓔ ꓐꓷˍ ꓐꓯ ꓕꓽ ꓥ꓿ ꓢꓲꓽ ꓫꓬ ꓟ ꓦ ꓗꓪ ꓐꓰ ꓗꓳ ꓓꓵꓽ ꓔꓬ ꓟ ꓕꓱ ꓡꓱ ꓐꓯˍ꓿ ꓮꓸ ꓫꓵ ꓑꓶꓸ ꓓꓴ ꓥ ꓐꓯˍ ꓪꓴ-ꓢ ꓟꓲꓽ ꓬꓰ ꓠꓹ ꓟ ꓐꓱ ꓶ ꓪꓴ-ꓢ ꓬꓲ ꓪꓽ ꓠꓬꓲˍ ꓟ ꓗꓪ ꓐꓰ ꓟꓽ ꓥ꓾ ꓠꓴ ꓚꓲ ꓛꓬ ꓢꓯꓼ ꓪꓽ ꓗꓪ ꓐꓰ ꓟꓽ ꓐ ꓡ ꓕꓱ ꓡꓱ ꓐꓯˍ ꓐꓷˍ꓿ ꓪꓴꓸ ꓕꓽ ꓕꓱ ꓟ ꓔꓯ ꓠꓽ ꓠꓲ ꓥ꓾ ꓬꓲ ꓪꓽ ꓡꓰ ꓮ ꓡꓲ ꓔꓯꓺ ꓔ ꓐꓷˍ ꓐꓯ ꓕꓽ ꓠꓽ ꓠꓲ ꓢꓲꓽ ꓫꓬ ꓟ ꓦ ꓗꓪ ꓐꓰ ꓗꓳ ꓓꓵꓽ ꓔꓬ ꓟ ꓕꓱ ꓡꓱ ꓐꓯˍ ꓐꓷˍ ꓥ꓿ ꓗꓳ ꓓꓵꓽ ꓔꓲꓹ ꓒ ꓬꓳ-ꓦ ꓡꓰ ꓮ ꓡꓲ ꓐꓯˍ ꓥ꓾ ꓥꓪ ꓗꓸ ꓠꓯꓸ ꓢꓲ ꓗꓪ ꓡꓻˍ ꓟ ꓖꓳ ꓕꓲ ꓣꓳ ꓠꓽ ꓠꓲ ꓠꓴ ꓪꓽ ꓔꓯ ꓢꓲꓽ ꓫꓬ ꓟ ꓦ ꓮꓸ ꓔꓳꓸ ꓗꓪ ꓐꓰ ꓗꓳ ꓓꓵꓽ ꓔꓲꓹ ꓖꓶ ꓡ ꓥꓳ ꓕꓱ ꓡꓱ ꓐꓯˍ꓾ ꓕꓱ ꓡꓱ ꓐꓯ ꓔꓳꓸ ꓫꓵꓽ ꓐꓯ ꓘꓶꓽ ꓕꓲ ꓘꓶꓽ ꓙꓳˍ ꓥ꓿ ꓠꓴ ꓪꓽ ꓖꓶ ꓧꓪ ꓟꓶ ꓱ' ꓟꓶ ꓐꓷˍ ꓥꓳ ꓥ꓾ ꓱ' ꓠꓬꓲ ꓐꓷˍ ꓥꓳ꓿ ꓪꓴꓸ ꓕꓽ ꓕꓱ ꓟ ꓔꓯ ꓡꓯꓽ ꓧꓪꓸ ꓕꓱ ꓡꓱ ꓙꓽ ꓙꓲꓽ ꓠꓬꓲ ꓡ ꓢꓲꓽ ꓫꓬ ꓟ ꓦ ꓗꓪ ꓐꓰ ꓮꓸ ꓔꓳꓸ ꓪꓴꓸ ꓕꓽ ꓬꓲꓻ ꓙꓬ ꓗꓪ ꓐꓰ ꓗꓳ ꓓꓵꓽ ꓔꓲꓹ ꓖꓶˍ ꓟ ꓪꓴꓸ ꓟ ꓠꓽ ꓠꓲ ꓕꓲ ꓒꓳꓹ ꓥꓳ ꓥ꓿ ꓢꓲꓽ ꓫꓬ ꓟ ꓦ ꓗꓪ ꓐꓰ ꓮꓸ ꓔꓳꓸ ꓗꓪ ꓐꓰ ꓔꓲꓹ ꓖꓶ ꓡ ꓥꓳ ꓐꓯˍ ꓕꓽ ꓟ ꓥ꓿ ꓕꓱ ꓟ ꓔꓯ ꓣꓳ ꓓꓴꓽ ꓙꓽ ꓠꓬꓲ ꓤ ꓥ꓿ ꓧꓪ ꓟꓲ ꓠꓬꓲ ꓕꓽ ꓪꓴ-ꓢ ꓐꓯ ꓘꓶꓽ ꓔꓯ ꓵ ꓢꓲ ꓥ ꓢꓲꓽ ꓫꓬ ꓟ ꓦ ꓠꓲ ꓖꓴ ꓟꓳꓸ ꓖꓶ ꓡ ꓟ ꓗꓪ ꓐꓰ ꓡꓯꓽ ꓫꓵ ꓟꓲꓸ ꓙꓬ ꓢꓲ ꓗꓪ ꓕꓲ ꓡꓰˍ ꓟ ꓡꓯꓽ ꓫꓵ ꓫꓬꓹ ꓦꓵ ꓢꓲ ꓟꓲꓸ ꓙꓬ ꓢꓲ ꓗꓪ ꓙꓰˍ ꓟ ꓕꓲ ꓒꓳꓹ ꓗꓪ ꓐꓰ ꓙꓰˍ ꓟ ꓕꓲ ꓒꓳꓹ ꓗꓪ ꓢꓯꓼ ꓙꓳ ꓡ ꓠꓹ ꓟ ꓐꓰ ꓶ ꓢꓲꓽ ꓫꓬ ꓟ ꓦ ꓢꓯꓼ ꓪꓽ ꓣꓱꓽ ꓬꓯꓼ ꓐꓷˍ ꓐꓯˍ ꓟ ꓔꓯ ꓥ꓿ ꓪꓴꓸ ꓕꓽ ꓪꓴ-ꓢ ꓪꓽ ꓠꓬꓲˍ ꓟ ꓐꓯˍ ꓡꓳ ꓥ꓿ ꓢꓲ ꓒ ꓪꓴ-ꓢ ꓐꓯ ꓘꓶꓽ ꓕꓱ ꓟ ꓠꓽ ꓠꓲ ꓖꓳ ꓟ ꓑꓶꓸ ꓓꓴ ꓪꓴ-ꓢ ꓐꓯ ꓘꓶꓽ ꓕꓱ ꓟ ꓠꓽ ꓠꓲ ꓥ ꓣꓳ ꓵ ꓠ ꓔ ꓟ ꓮꓽ ꓘꓶꓸ ꓵ ꓠ ꓔ ꓟ ꓟꓽ ꓓ ꓟꓽ ꓢ ꓠꓽ ꓟꓽ ꓓ ꓟꓽ ꓢ ꓟꓶ ꓥ꓿ ꓮꓽ ꓘꓶꓸ ꓣꓳ ꓚꓲˍ ꓟ ꓣꓳ ꓚꓲˍ ꓐꓯ ꓕꓽ ꓣꓳ ꓚꓲ ꓟꓽ ꓠ ꓣꓳ ꓫꓵꓽ ꓕꓲ ꓒꓳꓹ ꓗꓪ ꓕꓱ ꓡꓱ ꓐꓯ ꓠꓲꓹ ꓫꓵˍ ꓡꓳ ꓥ꓿ ꓕꓱ ꓢꓯꓼ ꓖꓶ ꓠꓲꓹ ꓫꓵˍ ꓡꓳ꓿ ꓖꓳ ꓕꓽ ꓮꓽ ꓢꓳ ꓑ ꓬꓲ-ꓙꓲ ꓡ ꓞꓳ ꓐꓴˍ ꓐꓰ ꓬꓲ-ꓢꓷ-ꓡꓰ ꓡ ꓞꓳ ꓐꓴ ꓔꓯ ꓗꓷ ꓦ ꓝꓲˍ ꓟ ꓡꓰ ꓐꓰ ꓠꓬꓲꓸ ꓠꓬꓲ ꓪꓴ-ꓢ ꓐꓯ ꓘꓶ ꓕꓱ ꓟ ꓗꓪ ꓐꓰ ꓥ ꓣꓳ ꓔꓯ ꓠꓬꓲꓸ ꓠꓬꓲ ꓣꓳ ꓢꓯꓸ ꓔꓬ ꓟ ꓜꓶꓻ ꓗꓪ ꓟꓽ ꓙꓲˍ ꓟ ꓐꓰ ꓙꓲˍ ꓟ ꓔ ꓡꓯꓽ ꓘꓳ ꓟꓽ ꓠꓸ ꓟ ꓡꓰ ꓐꓰ ꓟ ꓥ꓿ ꓕꓱ ꓡꓱ ꓗꓷ ꓦ ꓝꓲˍ ꓟ ꓥ ꓡꓳ ꓐꓯˍ ꓟ ꓔꓯ ꓣꓳ ꓕꓱ ꓡꓱ ꓙ ꓜꓲꓼ ꓠ ꓔ ꓟ ꓥ ꓡꓳ꓿ ꓖꓳ ꓕꓽ ꓬꓲ ꓪꓽ ꓖꓳ ꓗꓪ ꓬꓲ-ꓙꓲ ꓡ ꓞꓳ ꓐꓴ ꓖꓼ ꓡ ꓕꓽ ꓬꓲ ꓪꓽ ꓔꓯ ꓮ ꓡꓲ ꓐꓯˍ꓾ ꓮ ꓡꓲ ꓬꓲ ꓠꓶꓽ ꓡ ꓟ ꓠꓸ ꓡ ꓮꓸ ꓔꓳꓸ ꓬꓲꓻ ꓘꓴ ꓕꓱ ꓟ ꓗꓪ ꓐꓰ ꓬꓲ ꓪꓽ ꓔꓯ ꓘꓶꓻ ꓡꓶꓽ ꓕꓱ ꓡꓱ ꓐꓯˍ ꓡꓳ ꓥ꓿ ꓖꓳ ꓟ ꓐꓰ ꓕꓲ ꓡꓰ ꓠꓬꓲꓸ ꓠꓬꓲ ꓟ ꓦꓬꓼ ꓠꓬꓲ ꓗꓪ ꓥ ꓟꓲ ꓟꓽ ꓥ꓿ ꓟꓽ ꓙꓲˍ ꓟ ꓕꓱ ꓟ ꓠꓽ ꓠꓲ ꓬꓲ ꓪꓽ ꓕꓲ ꓒꓳꓹ ꓗꓪ ꓙꓳ ꓣꓳ ꓔꓯ ꓡꓳꓸ ꓠꓬꓲ ꓗꓷ ꓕꓽ ꓠꓽ ꓠꓲ ꓙꓲ ꓣꓳ ꓓꓴ ꓥꓳ ꓥ꓿ ꓮꓽ ꓘꓶꓸ ꓙꓳ ꓓꓴ ꓓꓽ ꓟ ꓥꓳ꓿ ꓪꓴꓸ ꓕꓽ ꓣꓳ ꓐꓱ ꓶ ꓣꓳ ꓗꓪ ꓣꓳ ꓕꓲ ꓒꓳꓹ ꓗꓪ ꓙꓳ ꓕꓲ ꓠꓻ ꓩꓴ ꓕꓽ ꓠꓽ ꓠꓲ ꓣꓳ ꓐꓱ ꓶ ꓮꓽ ꓘꓶꓸ ꓗꓹ ꓛꓲˍ ꓟ ꓢꓲ ꓡꓲ ꓟ ꓐꓰ ꓮꓸ ꓫꓵ ꓥ ꓣꓳ ꓔꓯ ꓡꓳꓸ ꓙ ꓔꓬ ꓟ ꓥ ꓕꓱ ꓡꓱ ꓫꓵꓽ ꓙꓲ ꓖꓴ ꓟꓶˍ ꓟ ꓔꓯ ꓕꓱ ꓡꓱ ꓠꓬꓲ ꓐꓱ ꓕꓱ ꓡꓱ ꓒꓯꓹ ꓔ ꓟ ꓔꓯ ꓕꓱ ꓡꓱ ꓡꓳꓸ ꓟꓳꓻ ꓪ ꓔ ꓡꓳ꓿ ꓖꓳ ꓕꓽ ꓖꓳ ꓟ ꓬꓲ ꓡꓳ ꓐꓱ ꓗꓪ ꓗꓳꓸ ꓙꓰ ꓢꓲ ꓗꓳꓸ ꓐꓽ ꓗꓪ ꓛꓲ ꓬꓰ ꓕꓽ ꓪꓴꓸ ꓗꓪ ꓙꓳ ꓕꓲ ꓚ ꓟ ꓥ ꓮ ꓡꓲ ꓫꓵꓽ ꓬꓰ ꓐꓷˍ ꓐꓯ ꓕꓽ ꓠꓽ ꓠꓲ ꓟꓽ ꓠꓽ ꓑ ꓑ ꓐꓯˍ ꓟ ꓕꓱ ꓟ ꓜꓽˍ ꓡꓳ ꓥ꓿ ꓪꓴꓸ ꓕꓽ ꓪꓴ-ꓢ ꓡꓰ ꓖꓶˍ ꓟ ꓟꓽ ꓠꓽ ꓑ ꓑ ꓕꓱ ꓟ ꓔꓯ ꓜꓽˍ ꓡꓳ꓿ ꓪꓴꓸ ꓕꓽ ꓬꓸ ꓛꓲ ꓗꓪ ꓐꓰ ꓓꓳ ꓡ ꓟ ꓬꓲꓻ ꓙꓬ ꓔꓯ ꓓꓳꓻˍ ꓡꓳ ꓕꓱ ꓡꓱ ꓐꓯ ꓖꓶ ꓔ ꓡꓳ꓿ ꓪꓴꓸ ꓕꓽ ꓕꓱ ꓟ ꓠꓽ ꓠꓲ ꓟꓽ ꓥ ꓬꓲ ꓪꓽ ꓔꓯ ꓮ ꓡꓲ ꓥ ꓕꓲ ꓠꓬꓲ ꓡꓰ ꓕꓲ ꓠꓬꓲ ꓐꓱ ꓶ ꓪꓴ-ꓢ ꓡꓰ ꓖꓶˍ ꓥ꓿ ꓦꓯꓸ ꓠꓯꓼ ꓐꓱ ꓶ ꓠꓬꓲꓸ ꓟꓲ ꓕꓽ ꓖꓳ ꓕꓱ ꓡꓱ ꓐꓯ ꓥ꓿ ꓪꓴꓸ ꓕꓽ ꓕꓱ ꓟ ꓠꓽ ꓠꓲ ꓮꓸ ꓫꓵ ꓑꓶꓸ ꓓꓴ ꓕꓱ ꓡꓱ ꓐꓯˍ ꓐꓷˍ ꓐꓯ ꓕꓽ ꓠꓽ ꓠꓲ ꓟꓽ ꓥ ꓕꓲ ꓠꓬꓲ ꓡꓰ ꓕꓲ ꓠꓬꓲ ꓠꓬꓲꓸ ꓠꓬꓲ ꓣꓳ ꓜꓶꓻ ꓗꓪ ꓥ ꓟꓲ ꓪꓴ-ꓢ ꓐꓯ ꓘꓶ ꓕꓱ ꓟ ꓡꓰ ꓕꓲ ꓠꓬꓲ ꓡꓰ ꓕꓲ ꓠꓬꓲ ꓫꓬꓹ ꓜꓶꓻ ꓠꓹ ꓟ ꓐꓱ ꓶ ꓦ ꓜꓽ ꓓꓴ ꓜꓽ ꓠꓹ ꓟ ꓐꓱ ꓶ ꓕꓱ ꓟ ꓔꓯ ꓔꓯꓹ ꓔ ꓟ ꓥ ꓡꓳ ꓐꓯˍ ꓟ ꓔꓯ ꓢꓷꓸ ꓡꓰ ꓝꓲ ꓠꓲꓹ ꓫꓵˍ꓿ ꓪꓴꓸ ꓕꓽ ꓬꓲꓻ ꓙꓬ ꓐꓯˍ ꓟ ꓕꓱ ꓟ ꓠꓽ ꓥ ꓬꓲꓻ ꓙꓬ ꓢꓯꓸˍ ꓟ ꓬꓲꓻ ꓙꓬ ꓕꓱ ꓟ ꓠꓽ ꓠꓲ ꓮꓸ ꓫꓵ ꓥ ꓡꓳ ꓓꓰ ꓠꓽ ꓠꓲ ꓢꓲ ꓒꓽ ꓬꓰ-ꓢꓴ ꓙꓲ-ꓢꓴ ꓥ ꓡꓳ꓿ ꓢꓯꓼ ꓟꓬ ꓡꓳ ꓓꓰ ꓪꓴꓸ ꓗꓪ ꓐꓰ ꓓꓳ ꓡ ꓟ ꓬꓲꓻ ꓙꓬ ꓢꓯꓼ ꓟꓬ ꓬꓲꓻ ꓙꓬ ꓕꓱ ꓟ ꓠꓽ ꓠꓲ ꓮꓸ ꓫꓵ ꓥ ꓐꓯˍ ꓟ ꓕꓲ ꓒꓳꓹ ꓗꓪ ꓖꓶ ꓣꓳ ꓡꓳꓸ ꓢꓷꓸ ꓗꓷ ꓕꓽ ꓠꓽ ꓠꓲ ꓬꓲꓻ ꓙꓬ ꓕꓱ ꓟ ꓠꓽ ꓠꓲ ꓪꓴ-ꓢ ꓐꓯ ꓘꓶ ꓕꓱ ꓟ ꓥ ꓡꓳ ꓥ꓿ ꓢꓲ ꓒꓽ ꓬꓰ-ꓢꓴ ꓙꓲ-ꓢꓴ ꓥ ꓡꓳ ꓐꓯˍ ꓟ ꓕꓲ ꓒꓳꓹ ꓗꓪ ꓕꓱ ꓡꓱ ꓢꓷꓸ ꓡꓰ ꓝꓲ ꓠꓲꓹ ꓫꓵˍ ꓥ꓿ ꓖꓳ ꓟ ꓑꓶꓸ ꓓꓴ ꓣꓳ ꓠꓬꓲꓸ ꓠꓬꓲ ꓖꓳ ꓕꓽ ꓠꓴ ꓡꓰ ꓥꓪ ꓡꓰ ꓮ ꓡꓲ ꓥꓪ ꓐꓯˍ ꓟ ꓕꓲ ꓒꓳꓹ ꓗꓪ ꓣꓳ ꓚꓲ ꓛꓬ ꓕꓲ ꓚꓲ ꓛꓬ ꓓꓴꓽ ꓙ ꓠꓬꓲ ꓢꓲ ꓟ ꓥ ꓫꓵꓽ ꓠꓬꓲ ꓠꓹ ꓟ ꓐꓱ ꓶ ꓥ ꓡꓳ ꓐꓯˍ ꓟ ꓔꓯ ꓕꓱ ꓡꓱ ꓢꓯꓼ ꓖꓶ ꓡꓯꓽ ꓘꓳ ꓠꓲꓹ ꓫꓵˍ ꓟ ꓥ ꓡꓳ꓿ ꓪꓴꓸ ꓕꓽ ꓟ-ꓘꓳ ꓕꓳ ꓶ 4 ꓕꓱ ꓗꓪ ꓣꓳ ꓜ ꓫꓵꓸ ꓫꓵˍ ꓟ ꓟꓸ ꓟꓲ ꓔꓯ ꓣꓳ ꓕꓱ ꓡꓱ ꓡꓳꓸ ꓢꓴ ꓟꓳ ꓪ ꓓꓻˍ ꓡꓳ꓿ ꓜ ꓫꓵꓸ ꓕꓱ ꓟ ꓠꓽ ꓮꓸ ꓫꓵ ꓗꓪ ꓫꓵꓸ ꓠ ꓔ ꓐꓯ ꓕꓽ ꓠꓽ ꓠꓲ ꓥ ꓟꓲ ꓠꓯ ꓗꓪ ꓫꓵꓸ ꓠ ꓔ꓿ ꓪꓴꓸ ꓔ ꓜ ꓫꓵꓸ ꓖꓳ ꓟ ꓠꓽ ꓠꓲ ꓮꓸ ꓫꓵ ꓔꓯ ꓔꓯ ꓔ ꓐꓯ ꓕꓽ ꓠꓽ ꓠꓲ ꓪꓴ-ꓢ ꓐꓯ ꓘꓶ ꓔꓯ ꓔꓯ ꓔꓳ ꓫꓵꓽ ꓥꓳ ꓥ꓿ ꓪꓴꓸ ꓔ ꓟꓲ ꓠꓯ ꓕꓱ ꓟ ꓠꓽ ꓠꓲ ꓮꓸ ꓫꓵ ꓔꓯ ꓔꓯ ꓔ꓾ ꓠꓲꓹ ꓟ ꓣꓳ ꓠꓲꓹ ꓟ ꓔꓯ ꓔꓯ ꓔꓳ ꓫꓵꓽ ꓥ ꓡꓳ ꓟꓽ ꓥ꓿ ꓪꓴꓸ ꓔ ꓣꓳ ꓠꓲꓹ ꓟ ꓠꓽ ꓠꓲ ꓮ ꓡꓲ ꓫꓵꓽ ꓠꓲꓹ ꓟ ꓗꓷ ꓡꓰ ꓔꓬ ꓐꓯˍ ꓟ ꓔꓯ ꓓꓴꓽ ꓙꓽ ꓖꓪ ꓠꓬꓲ ꓙꓲˍ ꓟ ꓟꓴꓽ ꓥ ꓐꓯˍ ꓟ ꓔꓯ ꓥ ꓪꓴ-ꓢ ꓐꓯ ꓘꓶ ꓗꓪ ꓐꓰ ꓔꓯ ꓠꓬꓲ ꓢꓲ ꓪꓴ-ꓢ ꓐꓯ ꓘꓶ ꓗꓪ ꓐꓰ ꓣꓳ ꓖꓪ ꓠꓬꓲ ꓟꓲ ꓠꓬꓲ ꓢꓲ ꓓꓴꓽ ꓙꓽ ꓫꓵꓽ ꓠꓬꓲ ꓢꓲ ꓣꓳ ꓙꓽ ꓖꓶ ꓠ ꓔ ꓟ ꓕꓲ ꓒꓳꓹ ꓗꓪ ꓙꓽ ꓖꓶ ꓠꓹ ꓟ ꓐꓱ ꓶ ꓥ ꓡꓳ꓿ ꓪꓴꓸ ꓕꓽ ꓣꓳ ꓠꓯꓸ ꓘꓶ ꓗꓪ ꓮ ꓡꓲ ꓥ ꓪꓴ-ꓢ ꓐꓯ ꓘꓶ ꓔꓯ ꓑ ꓙꓽ ꓢꓲ ꓥ ꓠꓸ ꓑꓳ ꓗꓪ ꓐꓰ ꓑ ꓙꓽ ꓢꓲ ꓬꓲ ꓬꓲꓼ ꓢꓲ ꓕꓱ ꓟ ꓔꓯ ꓠꓻ ꓜ ꓜꓲꓼ ꓡꓰˍ ꓕꓯ ꓢꓲˍ ꓡꓰ ꓟꓽ ꓥ꓿ ꓮ ꓡꓲ ꓥ ꓢ ꓞꓲ ꓚ ꓥ ꓛꓳꓽ ꓞꓲ ꓚ ꓕꓲ ꓦ ꓚ ꓟ ꓬꓲ ꓢꓶꓽ ꓓꓱꓼ ꓡ ꓥ꓿ ꓬꓲ ꓢꓶꓽ ꓓꓱꓼ ꓡ ꓟ ꓑꓶꓸ ꓓꓴ ꓟꓽ ꓥ ꓪꓴ-ꓢ ꓠꓲꓹ ꓒꓴ ꓓꓴ ꓥ꓿ ꓬꓲ ꓢꓶꓽ ꓓꓱꓼ ꓡ ꓟ ꓔꓯ ꓠꓽ ꓠꓲ ꓪꓴ-ꓢ ꓠꓲꓹ ꓒꓴˍ ꓡꓳ ꓐꓯˍ ꓟ ꓔꓯ ꓒꓳꓹ ꓗꓪ ꓕꓱ ꓡꓱ ꓙꓰˍ ꓡꓳ꓿ ꓪꓴꓸ ꓕꓽ ꓓꓴ ꓓꓴ ꓕꓽ ꓕꓱ ꓡꓱ ꓐꓯ ꓙꓰˍ ꓥꓳ ꓥ꓿ ꓟꓸ ꓟꓲ ꓮꓽ ꓘꓶꓸ ꓫꓵꓻ ꓡ ꓠꓽ ꓔ ꓟ ꓑꓶꓸ ꓓꓴ ꓪꓴꓸ ꓕꓽ ꓝꓮꓲ ꓚ ꓢꓲ ꓟꓽ ꓥ ꓕꓲ ꓐꓱ ꓠꓽ ꓠꓲ ꓟꓽ ꓥ꓿ ꓢ ꓞꓲ ꓚ ꓓꓰꓽ ꓢ ꓞꓲ ꓒꓴꓽˍ ꓓꓰꓽ ꓟꓽ ꓥ꓿ ꓬꓲꓻ ꓦ ꓢꓲ ꓛꓳꓽ ꓞꓲ ꓚ ꓟ ꓠꓲꓹ ꓫꓵꓸ ꓫꓵꓽ ꓙꓳˍ ꓥ꓿ ꓛꓳꓽ ꓞꓲ ꓚ ꓟ ꓓꓰꓽ ꓠꓴ ꓬꓲꓻ ꓦ ꓢꓲ ꓕꓲ ꓦ ꓚ ꓟ ꓠꓲꓹ ꓫꓵꓸ ꓫꓵꓽ ꓙꓳˍ ꓟꓽ ꓥ꓿ ꓪꓴꓸ ꓟ ꓠꓽ ꓠꓲ ꓮꓸ ꓫꓵ ꓥ ꓠꓴ ꓠꓲꓹ ꓟ ꓗꓪ ꓪꓴ-ꓢ ꓐꓯ ꓘꓶꓽ ꓟ ꓠꓽ ꓠꓲ ꓟꓽ ꓥ꓿ ꓢ ꓞꓲ ꓒꓴꓽˍ ꓓꓰꓽ ꓠꓴ ꓗꓷ ꓦ ꓢꓲ ꓠꓴ ꓠꓽ ꓠꓲ ꓕꓲ ꓦ ꓚ ꓟ ꓠꓲꓹ ꓦꓬꓻ ꓟ ꓠꓲꓹ ꓟ ꓗꓪ ꓐꓰ ꓥ ꓛꓳꓽ ꓞꓲ ꓚ ꓟ ꓕꓱ ꓡꓱ ꓟꓶ ꓠꓲꓹ ꓫꓵꓸ ꓫꓵꓽ ꓙꓳˍ꓿ ꓶꓻ ꓤ ꓫꓱꓸ ꓤ ꓔꓯ ꓐꓱ ꓫꓵꓽ ꓟꓽ ꓥ ꓕꓱ ꓟ ꓠꓽ ꓠꓲ ꓟꓽ ꓥ꓿ ꓮꓸ ꓫꓵ ꓥ ꓶꓻ ꓤ ꓫꓱꓸ ꓤ ꓬꓲ ꓚꓰ ꓥ ꓟ ꓪꓴ-ꓢ ꓐꓯ ꓘꓶꓽ ꓕꓱ ꓟ ꓠꓴ ꓠꓲꓹ ꓟ ꓠꓯꓸ ꓘꓶꓽ ꓗꓪ ꓮ ꓠꓬꓲ ꓗꓷ ꓔ ꓐꓯˍ ꓟ ꓕꓲ ꓒꓳꓹ ꓗꓪ ꓐꓰ ꓡꓻ ꓟ ꓥ ꓡꓳ꓿ ꓪꓴꓸ ꓕꓽ ꓕꓱ ꓟ ꓔꓯ ꓣꓳ ꓜ ꓜꓲꓼ ꓡꓲ ꓠꓹ ꓟ ꓐꓱ ꓶ ꓥ ꓡꓳ ꓥ꓿ ꓪꓴꓸ ꓕꓽ ꓣꓳ ꓠꓲꓹ ꓟ ꓗꓪ ꓢ ꓞꓲ ꓚ ꓗꓷ ꓔ ꓐꓯ ꓠꓲ ꓢ ꓞꓲ ꓚ ꓟꓶˍ ꓥꓳ꓿ ꓛꓳꓽ ꓞꓲ ꓛꓲ ꓒꓴꓽ ꓠ ꓗꓷ ꓔ ꓐꓯ ꓠꓽ ꓠꓲ ꓛꓳꓽ ꓞꓲ ꓛꓲ ꓓꓰꓽ ꓠꓴ ꓶꓻ ꓤ ꓫꓱꓸ ꓤ ꓟꓶˍ ꓥꓳ꓿ ꓕꓲ ꓦ ꓛꓲ ꓒꓴꓽ ꓠ ꓠꓴ ꓗꓷ ꓦ ꓐꓯ ꓠꓽ ꓠꓲ ꓕꓲ ꓦ ꓛꓲ ꓠꓴ ꓜꓶꓻ ꓠꓯꓸ ꓘꓶꓽ ꓗꓪ ꓶꓻ ꓤ ꓫꓱꓸ ꓤ ꓟꓶˍ ꓡꓳ ꓐꓯˍ ꓟ ꓕꓲ ꓒꓳꓹ ꓗꓪ ꓐꓰ ꓕꓱ ꓡꓱ ꓜ ꓜꓲꓼ ꓠꓹ ꓔ ꓟ ꓥ ꓡꓳ꓿ ꓪꓴꓸ ꓕꓽ ꓠꓸ ꓑꓳ ꓗꓪ ꓐꓰ ꓑ ꓙꓽ ꓢꓲ ꓥ ꓠꓲꓹ ꓟ ꓠꓯꓸ ꓘꓶꓽ ꓗꓪ ꓣꓳ ꓪꓴ-ꓢ ꓐꓯ ꓘꓶ ꓮꓽ ꓟꓬꓹ ꓗꓷ ꓔ ꓐꓯ ꓠꓯ ꓟꓷꓽ ꓠꓷꓹ ꓗꓪ ꓐꓰ ꓪꓴ-ꓢ ꓐꓯ ꓘꓶ ꓮꓽ ꓟꓬꓹ ꓐꓯ ꓓꓳ ꓡ ꓥꓳ꓿ ꓙꓲˍ ꓟ ꓪꓴ-ꓢ ꓐꓱ ꓶˍ ꓓꓰꓽ ꓟꓽ ꓥ ꓐꓯ ꓓꓳ ꓡ ꓥꓳ꓿ ꓣꓳ ꓟꓲ ꓠꓯ ꓡ ꓛꓲ ꓠꓽ ꓠꓲ ꓕꓲ ꓐꓱ ꓠꓽ ꓠꓲ ꓕꓲ ꓫꓱꓹ ꓕꓱ ꓡꓱ ꓚ ꓥ꓿ ꓣꓳ ꓔꓯ ꓪꓴ-ꓢ ꓡꓰ ꓖꓶ ꓔ ꓟ ꓕꓴ ꓪ ꓕꓲ ꓟ ꓙꓳ ꓮꓽ ꓙꓵ ꓢꓴ ꓔꓯ ꓖꓶ ꓔ ꓕꓱ ꓟ ꓠꓽ ꓠꓲ ꓥ꓿ ꓪꓴ-ꓢ ꓬꓲ ꓖꓶ ꓓꓳ ꓫꓱꓹ ꓓꓳ ꓚ ꓟꓸ ꓖꓶ ꓠꓹ ꓟ ꓢꓲ ꓒꓽ ꓬꓰ-ꓢꓴ ꓓꓳ ꓐꓯ ꓦꓬꓼ ꓥ ꓥ꓿ ꓕꓱ ꓡꓱ ꓐꓯ ꓐꓯ ꓠꓽ ꓠꓲ ꓥ ꓢꓲ ꓒꓽ ꓬꓰ-ꓢꓴ ꓓꓳ꓿ ꓢꓲ ꓒꓽ ꓬꓰ-ꓢꓴ ꓠꓽ ꓠꓲ ꓢꓯꓼ ꓟꓬ ꓖꓶ ꓐ ꓡ ꓡꓳ꓿ ꓢꓲ ꓒꓽ ꓬꓰ-ꓢꓴ ꓠꓽ ꓠꓲ ꓣꓳ ꓔꓯ ꓚꓱꓹ ꓙ ꓐ ꓡ ꓡꓳ꓿ ꓢꓲ ꓒꓽ ꓬꓰ-ꓢꓴ ꓠꓽ ꓠꓲ ꓣꓳ ꓝꓴꓲ ꓐꓱ ꓶ ꓥꓪ ꓝꓴꓲ ꓐꓱ ꓶ ꓫꓵꓻ ꓙ ꓗꓷ ꓢꓴ ꓥꓳ꓿ ꓥꓪ ꓢꓯꓼ ꓟꓬ ꓐꓱ ꓶ ꓬꓲ ꓢꓯꓼ ꓟꓬ ꓑ ꓖꓶ ꓢꓲ ꓖꓶ ꓗꓷ ꓢꓴ ꓥꓳ ꓐꓯˍ ꓟ ꓢꓲ ꓒꓽ ꓬꓰ-ꓢꓴ ꓬꓲ ꓓꓳꓽ ꓕꓱ ꓟ ꓔꓯ ꓐꓯ ꓠꓹ ꓟ ꓐꓱ ꓶ ꓣꓳ ꓔꓯ ꓖꓶ ꓔ꓿ ꓖꓳ ꓡꓱ ꓐꓯ ꓥ ꓟꓲ ꓣꓳ ꓮꓸ ꓫꓵ ꓓꓳꓽ ꓐꓯ ꓙ ꓮꓸ ꓫꓵ ꓐꓯ ꓠꓬ ꓥ꓿ ꓕꓲ ꓠꓬꓲ ꓡꓰ ꓕꓲ ꓠꓬꓲ ꓗꓪ ꓣꓳ ꓓꓳꓽ ꓙ ꓠꓬꓲ ꓥ꓿ ꓙꓲˍ ꓟ ꓓꓳꓽ ꓐꓯ ꓠꓹ ꓟ ꓐꓱ ꓶ ꓣꓳ ꓔꓯ ꓖꓶ ꓔ ꓐꓯ ꓥ ꓟꓲ ꓣꓳ ꓠꓽ ꓠꓲ ꓮꓸ ꓫꓵ ꓥ꓿ ꓧꓪꓽ ꓕꓲ ꓒꓳꓹ ꓗꓪ ꓥ ꓠꓬꓽ ꓠꓲꓹ ꓟ ꓪꓴꓸ ꓟ ꓠꓲ ꓡꓴꓽ ꓟꓳꓻ ꓬꓰ ꓥ꓿ ꓪꓴꓸ ꓟ ꓠꓲ ꓣꓳ ꓔꓯ ꓕꓱ ꓡꓱ ꓑꓲꓸ ꓬꓰ ꓥ꓿ ꓪꓴꓸ ꓔ ꓣꓳ ꓠꓽ ꓠꓲ ꓕꓱ ꓡꓱ ꓫꓵꓽ ꓪꓴ-ꓢ ꓠꓲꓹ ꓟ ꓠꓯꓸ ꓘꓶꓽ ꓗꓪ ꓙꓳˍ ꓟ ꓔꓯ ꓟꓳꓸ ꓖꓶ ꓠꓹ ꓟ ꓥ꓿ ꓪꓴ-ꓢ ꓐꓯ ꓘꓶꓽ ꓗꓷ ꓦ ꓠꓴ ꓟ ꓔꓯ ꓐꓯ ꓠꓹ ꓟ ꓢꓲ ꓒꓽ ꓬꓰ-ꓢꓴ ꓬꓲ ꓟꓸ ꓟꓲ ꓣꓳ ꓠꓯꓸ ꓘꓶꓽ ꓗꓪ ꓗꓷ ꓔ ꓟ ꓔꓯ ꓐꓯ ꓟꓸ ꓖꓶ ꓠꓹ ꓟ ꓐꓱ ꓶ ꓥ ꓡꓳ ꓐꓯˍ ꓟ ꓕꓲ ꓒꓳꓹ ꓗꓪ ꓥ꓿ ꓣꓳ ꓕꓱ ꓡꓱ ꓔ ꓜꓲꓼ ꓠꓹ ꓔ ꓪꓴꓸ ꓔ ꓟꓸ ꓟꓲ ꓕꓲ ꓝꓲꓸ ꓗꓪ ꓕꓱ ꓡꓱ ꓐꓯ ꓖꓶ ꓔ ꓥ꓿ ꓡ ꓞꓳ ꓠꓽ ꓠꓲ ꓠꓲꓹ ꓟ ꓗꓪ ꓮ ꓡꓲ ꓙꓳˍ ꓠꓬ ꓟꓷꓽ ꓠꓷꓹ ꓗꓪ ꓐꓰ ꓐꓯ ꓓꓳ ꓡ ꓕꓱ ꓡꓱ ꓐꓯˍ ꓡꓳ ꓥ꓿ ꓪꓴꓸ ꓔ ꓕꓱ ꓟ ꓠꓽ ꓠꓲ ꓟꓽ ꓥ꓿ ꓬꓲ ꓚꓵ ꓥꓳ ꓥ꓿ ꓪꓴ-ꓢ ꓐꓯ ꓘꓶꓽ ꓗꓪ ꓠꓽ ꓠꓲ ꓮꓽ ꓔꓳ ꓠꓽ ꓠꓲ ꓟꓽ ꓐꓯ ꓔ꓿ ꓳ ꓟꓽ ꓑꓶꓸ ꓓꓴ ꓥ꓿ ꓣꓳ ꓮ ꓡꓲ ꓐꓰ ꓫꓸ ꓕꓱ ꓮ ꓡꓲ ꓐꓰ ꓫꓸ ꓕꓱ ꓔꓬ ꓐꓯˍ ꓠꓴ ꓕꓲ ꓟ ꓕꓲ ꓒꓳꓹ ꓗꓪ ꓣꓳ ꓓꓴꓽ ꓙꓽ ꓠꓬꓲ ꓢꓲ ꓣꓳ ꓠꓲꓹ ꓟ ꓡꓶꓸ ꓠ ꓔ ꓐꓯ ꓠꓽ ꓠꓲ ꓠꓲꓹ ꓟ ꓡꓶꓸ ꓢꓲ ꓥ꓿ ꓢꓲ ꓒꓽ ꓬꓰ-ꓢꓴ ꓓꓳꓽˍ ꓡꓰ ꓐꓯ ꓠꓬꓲ ꓠꓴ ꓶꓻ ꓤ ꓫꓱꓸ ꓤ ꓟꓶˍ ꓥꓳ ꓥ꓿ ꓮ ꓡꓲ ꓥ ꓟꓲ ꓶꓻ ꓤ ꓫꓱꓸ ꓤ ꓟꓶˍ ꓥꓳ꓿ ꓪꓴꓸ ꓔ ꓮꓽ ꓧꓪꓹ ꓠꓴ ꓠꓲꓹ ꓟ ꓗꓪ ꓥ ꓢ ꓞꓲ ꓚ ꓓꓰ ꓗꓷ ꓦ ꓢꓲ ꓥ ꓠꓴ ꓠꓽ ꓕꓲ ꓦ ꓚ ꓟ ꓔꓯ ꓠꓲꓹ ꓫꓵ ꓢꓲ ꓮ ꓥꓪ ꓠꓽ ꓕꓱ ꓡꓱ ꓐꓯ ꓶꓻ ꓤ ꓫꓱꓸ ꓤ ꓟ ꓟꓽ ꓟꓶˍ꓿ ꓖꓳ ꓡꓱ ꓠꓲꓹ ꓟ ꓙꓰ ꓓꓴ ꓥ ꓠꓴ ꓟꓶˍ ꓟ ꓕꓲ ꓒꓳꓹ ꓗꓪ ꓐꓰ ꓮꓸ ꓫꓵ ꓥ ꓠꓲꓹ ꓗꓪ ꓫꓵ ꓠꓽ ꓔ ꓥ꓾ ꓠꓲꓹ ꓗꓪ ꓫꓵ ꓠꓽ ꓔ꓾ ꓠꓲꓹ ꓗꓪ ꓫꓵ ꓢꓲ ꓥ ꓡꓯꓼ ꓫꓵ ꓟꓲꓸ ꓙꓬ ꓢꓲ ꓗꓪ ꓕꓴ ꓙꓰ ꓠꓹ ꓟ ꓐꓱ ꓶ ꓥ ꓡꓳ ꓐꓯˍ ꓟ ꓕꓲ ꓒꓳꓹ ꓗꓪ ꓐꓰ ꓕꓱ ꓡꓱ ꓢꓯꓼ ꓖꓶ ꓡꓯꓽ ꓘꓳ ꓠꓲꓹ ꓫꓵꓸ ꓫꓵ ꓥꓳ꓿ ꓪꓴꓸ ꓕꓽ ꓪꓴ-ꓢ ꓐꓯ ꓘꓶ ꓠꓽ ꓠꓲ ꓕꓱ ꓡꓱ ꓫꓵꓽ ꓬꓲ ꓐꓱ ꓬꓲ ꓐꓱ ꓬꓲ ꓐꓱ ꓕꓱ ꓡꓱ ꓐꓱ ꓕ ꓢꓲ ꓥ ꓕꓱ ꓡꓱ ꓫꓵꓽ ꓙꓲ ꓖꓴ ꓙꓳˍ ꓟ ꓥ ꓡꓳ ꓐꓯˍ ꓟ ꓕꓲ ꓒꓳꓹ ꓗꓪ ꓐꓰ ꓣꓳ ꓠꓬꓲꓸ ꓠꓬꓲ ꓗꓷ ꓫꓵ ꓡꓴ ꓗꓪ ꓪꓴ-ꓢ ꓡꓰ ꓮ ꓡꓲ ꓣꓱꓽ ꓗꓷ ꓟ ꓐꓰ ꓗꓷ ꓫꓵ ꓫꓵ ꓗꓪ ꓮ ꓡꓲ ꓐꓰ ꓣꓱꓽ ꓔꓬ ꓟ ꓐꓰ ꓗꓷ ꓫꓵ ꓡꓴ ꓗꓪ ꓚꓱꓹ ꓙ ꓟ ꓣꓱꓽ ꓛꓰ ꓠꓯꓸ ꓘꓴ ꓗꓪ ꓮ ꓡꓲ ꓐꓰ ꓪꓴ-ꓢ ꓟꓲꓽ ꓬꓰˍ ꓟ ꓐꓰ ꓠꓬꓲꓸ ꓠꓬꓲ ꓗꓷ ꓫꓵ ꓫꓵ ꓗꓪ ꓚꓱꓹ ꓙ ꓟ ꓣꓱꓽ ꓛꓰ ꓠꓯꓸ ꓘꓴ ꓗꓪ ꓮ ꓡꓲ ꓐꓰ ꓟꓲꓽ ꓬꓰˍ ꓟ ꓔꓯ ꓟꓳꓸ ꓕꓱ ꓡꓱ ꓔꓯꓺ ꓢꓲ ꓥ ꓪꓴ-ꓢ ꓐꓯ ꓘꓶ ꓗꓪ ꓮ ꓡꓲ ꓐꓳ ꓦ ꓔ ꓐꓷˍ ꓐꓯˍ ꓟ ꓕꓲ ꓒꓳꓹ ꓔꓯ ꓕꓱ ꓡꓱ ꓧꓪ ꓟꓲ ꓠꓬꓲ ꓢꓲ ꓕꓱ ꓡꓱ ꓢꓯꓼ ꓖꓶˍ ꓟ ꓥ ꓡꓳ꓿ ꓢꓲ ꓙ ꓟꓶ ꓙ ꓟ ꓥ ꓡꓳ ꓥ꓿ ꓠꓴ ꓪꓽ ꓢꓷꓸ ꓡꓰ ꓠꓹ ꓟ ꓐꓱ ꓶ ꓟꓽ ꓢꓷꓸ ꓢꓴ ꓐꓴ ꓥ ꓟꓲ ꓢꓷꓸ ꓡꓰ ꓠꓹ ꓟ ꓐꓰ ꓢꓷꓸ ꓡꓰ ꓢꓴ ꓐꓴ ꓥ ꓟꓲ ꓪ ꓜꓲ ꓙꓲ ꓠꓲꓹ ꓗꓪ ꓪꓴꓽ ꓡ ꓢꓲ ꓟꓲꓸ ꓙꓬ ꓢꓲ ꓪꓴ-ꓢ ꓐꓱ ꓶ ꓕꓴ ꓙꓰ ꓐ ꓡ ꓠꓹ ꓟ ꓐꓱ ꓶ ꓕꓱ ꓡꓱ ꓓꓴꓽ ꓙꓽ ꓢꓲ ꓥ ꓕꓱ ꓡꓱ ꓚꓲ ꓛꓬ ꓢꓴ ꓣꓴ ꓟꓶˍ ꓟ ꓕꓲ ꓒꓳꓹ ꓗꓪ ꓐꓰ ꓕꓱ ꓡꓱ ꓫꓬꓻ ꓬꓰ ꓖꓶˍ ꓟ ꓕꓱ ꓡꓱ ꓐꓱ ꓖꓶˍ ꓟ ꓥ ꓡꓳ꓿ ꓖꓳ ꓟ ꓑꓶꓸ ꓓꓴ ꓠꓬꓲ ꓠꓬꓲ ꓥꓳ ꓡꓳ ꓝꓲꓸ ꓗꓪ ꓟ ꓥ ꓚꓲ ꓛꓬ ꓢꓴ ꓣꓴ ꓟꓶˍ ꓟ ꓕꓲ ꓒꓳꓹ ꓗꓪ ꓐꓰ ꓠꓴ ꓪꓽ ꓕꓯ ꓕꓱ ꓡꓱ ꓐꓱ ꓖꓶˍ ꓟ ꓢꓲ ꓙ ꓟꓳ ꓙˍ ꓟ ꓠꓽ ꓠꓲꓹ ꓕꓲ ꓗꓪ ꓛꓲˍ ꓓꓰꓽ ꓥꓳ꓿ ꓖꓳ ꓟ ꓑꓶꓸ ꓓꓴ ꓮꓽ ꓙꓵ ꓢꓴ ꓕꓯꓽ ꓢꓲ ꓗꓪ ꓥ ꓪꓴ-ꓢ ꓐꓯ ꓘꓶ ꓕꓱ ꓟ ꓗꓪ ꓐꓰ ꓟꓽ ꓥ ꓙꓲ ꓖꓴ ꓙꓳˍ ꓟ ꓐꓰ ꓪꓴ-ꓢ ꓐꓯ ꓘꓶ ꓕꓱ ꓟ ꓗꓪ ꓐꓰ ꓢꓲ ꓡꓲ ꓟ ꓠꓴ ꓪꓽ ꓕꓯꓽ ꓢꓲ ꓠꓯꓸ ꓘꓴꓽ ꓗꓪ ꓟꓶ ꓡꓰ ꓝꓲ ꓪꓴ-ꓢ ꓶꓻ ꓤ ꓫꓱꓹ ꓤ ꓮꓽ ꓙꓵ ꓢꓴ ꓕꓯꓽ ꓢꓲ ꓗꓪ ꓒ ꓐꓲ ꓐꓲ ꓙꓳ ꓡꓰ ꓝꓲ ꓐꓰ ꓟꓸ ꓟꓲ ꓢꓯꓼ ꓖꓶˍ ꓟ ꓕꓱ ꓗꓪ ꓠꓹ ꓥꓳ꓿ ꓮꓽ ꓙꓵ ꓢꓴ ꓕꓯꓽ ꓢꓲ ꓗꓪ ꓪꓴ-ꓢ ꓢꓲ ꓡꓲ ꓟ ꓟꓶ ꓝꓲ꓿